ꓮꓽ ꓙꓵ ꓢꓴ ꓧꓪ ꓧꓪ꓾ ꓠꓬꓲ ꓟꓲ ꓕꓱ ꓕꓲ ꓙꓵꓹ ꓗꓪ ꓣꓳ ꓝꓮꓲ ꓕꓲ ꓧꓪꓹ ꓪꓴ-ꓢ ꓐꓯ ꓘꓶꓽ ꓗꓪ ꓐꓰ ꓙꓻ ꓡꓯꓽ ꓘꓳ ꓪ ꓠꓬ ꓘꓶꓸ ꓗꓹ ꓛꓲˍ ꓡꓳ꓿ ꓖꓳ ꓡꓱ ꓠꓬꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓬꓲꓻ ꓙꓬ ꓟꓶ ꓛꓲ ꓡꓳ ꓐꓯˍ ꓟ ꓖꓳ ꓕꓲ ꓘꓶꓽ ꓗꓪ ꓐꓰ ꓣꓳ ꓙꓻ ꓡꓯꓽ ꓘꓳ ꓠꓲꓹ ꓫꓵˍ ꓥ꓿ ꓢꓴ ꓕꓲ ꓐꓱ ꓢꓷꓸ ꓢꓴ ꓗꓴꓸ ꓢꓴ ꓠꓲ ꓐꓯ ꓠꓬ ꓦ ꓐ ꓟ ꓒ ꓕꓲ ꓗꓪ ꓠꓶꓽ ꓡ ꓕꓯ ꓠꓬ ꓮꓸ ꓙꓬ ꓟꓽ ꓘꓶꓸ ꓟꓶ ꓡ ꓥ ꓟꓲ ꓠꓯ ꓚꓵꓹ ꓢꓯꓼ ꓕꓲ ꓟꓽ ꓑꓶꓸ ꓓꓴ ꓐꓰ ꓕꓱ ꓡꓱ ꓐꓯ ꓢꓴ ꓥ ꓟꓲ ꓙꓳˍ ꓥ꓿ ꓣꓳ ꓢꓪꓸ ꓠꓬꓲ ꓕꓯ ꓠꓬ ꓮꓽ ꓟꓬꓹ ꓗꓴꓷꓼ ꓗꓪ ꓬꓲꓻ ꓙꓬ ꓟꓶˍ ꓟ ꓖꓶ ꓕꓱ ꓡꓱ ꓮꓽ ꓘꓶꓸ ꓙꓳˍ ꓐꓷ ꓥ꓿ ꓪꓽ ꓚꓲ ꓗꓪ ꓮꓸ ꓙꓬ ꓐꓲ ꓡꓰ ꓠꓬ ꓪꓽ ꓚꓲ ꓡꓰ ꓟꓯꓻ ꓟꓽ ꓘꓴ꓿ ꓖꓳ ꓟ ꓑꓶꓸ ꓓꓴ ꓮꓸ ꓙꓬ ꓟꓶˍ ꓟ ꓖꓶ ꓐꓯ ꓖꓴ ꓟꓽ ꓓ ꓕꓱ ꓡꓱ ꓗꓹ꓿ ꓝꓮꓲ ꓠꓬ ꓟꓵꓽ ꓡꓶꓽ ꓠꓬꓲ ꓥ ꓠꓬ ꓐꓶꓽ ꓘꓶꓽ ꓡꓶꓽ ꓠꓬꓲ ꓬꓲꓻ ꓙꓬ ꓟꓶ ꓠꓬꓲ ꓕꓱ ꓡꓱ ꓮꓽ ꓘꓶꓸ ꓗꓹ꓿ 1950 ꓘꓳꓼ ꓗꓪ ꓕꓲ ꓟꓲ ꓠꓯ ꓗꓪ ꓟꓵꓽ ꓓꓵˍ ꓟ ꓕꓲ ꓧꓪꓹ ꓙꓳ ꓕꓱ ꓡꓱ ꓐꓯˍ꓿ ꓦꓬꓼ ꓠꓬꓲ ꓖꓳ ꓟ ꓗꓪ ꓠꓬ ꓞꓳ ꓤ ꓐꓴ ꓮꓽ ꓘꓶꓸ ꓓꓵꓽ ꓙꓽ ꓪꓴꓽ ꓧꓶ ꓡꓰꓳ꓿ ꓟꓵꓽ ꓟ ꓟꓽ ꓓꓵ ꓟꓵꓽ ꓟꓽ ꓙꓳ ꓗꓷ ꓡꓰ ꓕꓯ ꓮ ꓐꓶ ꓢꓲ ꓒꓽ ꓬꓰ-ꓢꓴ ꓡ ꓚꓬꓹ ꓪ ꓐꓰ ꓕꓱ ꓡꓱ ꓐꓯ ꓢꓴ ꓮꓽ ꓟꓲ ꓙꓳ꓿ ꓦꓬꓼ ꓠꓬꓲ ꓖꓳ ꓟ ꓗꓪ ꓠꓬ ꓪꓽ ꓚꓲ ꓕꓱ ꓕꓲ ꓚꓵ ꓡꓰ ꓡꓶꓽ ꓑꓲ ꓡ꓾ ꓖꓳ ꓕꓲ ꓚꓵ ꓡꓰ ꓡꓶꓽ ꓑꓲ ꓡ꓾ ꓮꓸ ꓙꓬ ꓡꓳ ꓓꓽ ꓟ ꓞꓲꓽ ꓡꓰ ꓖꓳ ꓗꓪ ꓙꓰ ꓐꓲ ꓡꓰ ꓕꓲ ꓧꓪꓹ ꓡꓶꓽ ꓩꓴ ꓡ꓾ ꓞꓳ ꓫꓵꓻ ꓐꓯ ꓖꓴ ꓟꓽ ꓓ꓿ ꓝꓮꓲ ꓠꓬ ꓥꓪꓸ ꓐꓯ ꓖꓴ ꓟꓽ ꓓ ꓫꓵꓻˍ ꓟ ꓗꓷ ꓡꓰꓳ ꓕꓱ ꓡꓱ ꓐꓯˍ꓿ ꓥꓪꓸ ꓟꓲ ꓟꓬ ꓢꓶꓽ ꓑꓳ ꓡꓰ ꓖꓴ ꓗꓴꓸ ꓠꓯ ꓟꓽ ꓟꓳꓻ ꓕꓯ ꓠꓬ ꓬꓲ ꓥ ꓟꓲ ꓥꓪꓸ ꓫꓵꓻˍ ꓟ ꓖꓶ ꓐꓯ ꓖꓴ ꓟꓽ ꓓ ꓕꓱ ꓡꓱ ꓗꓷ ꓡꓰ ꓪ ꓕꓱ ꓡꓱ ꓐꓯˍ꓿ ꓞꓳ ꓟꓳꓽ ꓕꓱ ꓡꓱ ꓐꓯ ꓚꓰꓼ ꓥ ꓠꓬꓲ ꓓ꓿ ꓮ ꓡꓯ ꓝꓮꓲ ꓕꓲ ꓘꓶꓽ ꓥꓳ ꓐꓯ ꓠꓬ ꓠꓬꓲꓸ ꓟꓲ ꓦꓬꓼ ꓠꓬꓲ ꓕꓱ ꓟ ꓠꓯꓸꓼ ꓗꓪ ꓠꓬ ꓮ ꓕꓯꓽ ꓡꓰ ꓮꓸ ꓙꓬ ꓟꓽ ꓟꓶꓸ ꓟꓵꓽ ꓗꓪ ꓮꓸ ꓙꓬ ꓮꓽ ꓘꓶꓸ ꓟꓶꓸ ꓔꓬ ꓐꓷ꓿ ꓢꓪꓸ ꓠꓬꓲ ꓢꓪꓸ ꓠꓬꓲ ꓔꓯ ꓟꓴꓽ ꓘꓳꓼ ꓟ ꓠꓯꓹ ꓪꓴꓸ ꓔꓲ ꓑ ꓡ ꓐꓷ ꓥ꓿ ꓟꓴꓽ ꓘꓳꓼ ꓟ ꓠꓯꓹ ꓪꓴꓸ ꓔꓲ ꓑ ꓡ ꓟ ꓡꓰ ꓐꓰ ꓕꓱ ꓡꓳꓸ ꓟꓳˍ꓿ ꓧꓶꓸ ꓕꓯ ꓮꓸ ꓙꓬ ꓟꓽ ꓙꓵꓽ ꓠꓬꓲ ꓟ ꓗꓪ ꓮꓸ ꓙꓬ ꓙꓵꓽ ꓡ ꓪ꓿ ꓧꓶꓸ ꓕꓯ ꓟꓶꓽ ꓦ ꓜꓯꓼ ꓟꓵꓽ ꓗꓪ ꓠꓬ ꓟꓶꓽ ꓦ ꓟꓽ ꓜꓯꓼ ꓡ ꓪ꓿ ꓕꓱ ꓡꓱ ꓐꓰ ꓟꓲ ꓠꓯ ꓠꓬꓲ ꓕꓱ ꓡꓱ ꓡꓶꓸ ꓑ ꓡꓶꓸ ꓑ ꓬꓲ ꓒꓬꓱꓽ ꓕꓱ ꓡꓱ ꓡꓶꓸ ꓑ ꓔꓬ ꓐꓷ꓿ ꓮꓸ ꓙꓬ ꓟꓶ ꓡ ꓠꓬ ꓮꓽ ꓟ ꓟꓲ ꓗꓽ ꓐ ꓡ ꓢꓴ ꓟꓽ ꓙꓳ ꓥ꓿ ꓬꓲ ꓠꓬ ꓮꓸ ꓫꓵ ꓔꓯˍ ꓟꓲ ꓪꓽ ꓠꓬꓲ ꓠꓬꓲˍ ꓐꓰ ꓕꓱ ꓡꓱ ꓐꓲꓼ ꓩꓴ ꓡ ꓫꓵꓽ ꓥ ꓐꓷˍ ꓥ꓿ ꓖꓳ ꓡꓱ ꓠꓬꓲ ꓠꓬꓲꓸ ꓟꓲ ꓣꓳ ꓟꓸ ꓟꓲ ꓠꓬꓲꓽ ꓘꓶꓽ ꓗꓪ ꓐꓰ ꓢꓳ ꓙ ꓡꓯꓽ ꓘꓳ ꓠꓬ ꓟ ꓬꓲ ꓪꓴꓸ ꓕꓲ ꓘꓶꓽ ꓗꓪ ꓠꓬ ꓬꓲꓻ ꓙꓬ ꓟꓶˍ ꓟ ꓠꓬ ꓪꓴ-ꓢ ꓐꓯ ꓟꓴ ꓘꓶꓽˍ ꓟ ꓥꓳ ꓐꓯˍ ꓟ ꓕꓱ ꓕꓲ ꓘꓶꓽ ꓥꓳ꓿ ꓖꓳ ꓢꓲ ꓬꓲꓻ ꓙꓬ ꓟꓶˍ ꓟ ꓕꓱ ꓟ ꓠꓬ ꓖ-ꓟ-ꓓꓲ-ꓬ ꓖꓶ ꓟꓽ ꓥ ꓐꓷ꓾ ꓠꓴ ꓟꓲꓽ ꓡꓳ ꓗꓪ ꓡꓰ ꓖꓶ ꓟꓽ ꓥ ꓐꓷ꓾ ꓕꓲ ꓟꓲ ꓠꓯ ꓗꓪ ꓬꓲꓻ ꓙꓬ ꓟꓶˍ ꓟ ꓟꓵꓽ ꓟꓶ ꓟꓲ ꓟꓶˍ ꓟ ꓕꓲ ꓧꓪꓹ ꓗꓷ ꓡꓰꓳ ꓐꓯˍ꓿ ꓮꓸ ꓫꓵ ꓑꓶꓸ ꓡꓴ ꓗꓷ ꓡꓰ ꓥ ꓐꓯˍ ꓟ ꓣꓳ ꓕꓯ ꓚꓵ ꓚ ꓠꓬꓲ ꓡꓯ꓿ ꓬꓲ ꓚꓰ ꓪꓴꓸ ꓕꓳ ꓶ 6 ꓕꓱ 5 ꓝꓲꓸ ꓗꓪ ꓐꓰ ꓵ ꓙꓬ ꓥꓳ ꓥ꓿ ꓬꓲ ꓚꓰ ꓪꓴꓸ ꓕꓳ ꓶ 6 ꓕꓱ 5 ꓝꓲꓸ ꓗꓪ ꓐꓰ 8 ꓝꓲꓸ ꓗꓪ ꓕꓱ ꓡꓱ ꓐꓯˍ꓿ ꓞꓳ ꓤ ꓬꓰˍ ꓟ ꓐꓰ ꓓꓵꓽ ꓙꓽˍ ꓟ ꓮꓽ ꓙꓵ ꓠꓬ ꓮ ꓕꓯˍ ꓟꓲ ꓥꓶˍ ꓟ ꓡꓰ ꓥ ꓟ ꓔꓯ ꓬꓲ ꓧꓳꓽ ꓧꓪꓽ ꓟꓳˍ ꓡꓳ꓿ ꓬꓲ ꓧꓳꓽ ꓧꓪꓽ ꓠꓬ ꓬꓲ ꓡꓰ ꓞꓳ ꓤ ꓔꓯ ꓟꓽ ꓚꓰꓼ ꓗꓷ ꓐꓷˍ ꓠꓬ ꓙꓲˍ ꓡꓳ ꓫꓵꓽ ꓥꓳ ꓓꓵꓽ ꓙꓽ ꓢꓲ ꓠꓲꓹ ꓟ ꓫꓸ ꓡꓳ꓿ ꓖꓳ ꓡꓱ ꓠꓬꓲ ꓬꓲ ꓧꓳꓽ ꓧꓪꓽ ꓡꓰ ꓥꓪ ꓚꓰꓼ ꓔ ꓟ ꓞꓳ ꓤ ꓪꓽ ꓤ ꓦꓵꓻ ꓙꓱꓽ ꓠꓱꓸ ꓙꓱꓽ ꓐꓲꓽ ꓓꓰ ꓡꓯꓹ ꓓꓰˍ ꓐꓰ ꓠꓬꓹ ꓫꓵꓽ ꓠꓬꓹ ꓙꓰ ꓮꓽ ꓙꓵ ꓔꓯ ꓛꓴ ꓞꓰꓻ ꓡꓰ ꓝꓲˍ ꓥꓳ꓿ ꓕꓱ ꓟꓬ ꓫꓵꓽ ꓔꓯ ꓚꓰꓼ ꓗꓷˍ ꓟ ꓠꓬ ꓗꓹ ꓐꓽ ꓓꓴ ꓥꓳ ꓐꓯˍ ꓡꓳ꓿ ꓖꓳ ꓡꓱ ꓥ ꓟꓲ ꓠꓴꓽ ꓪꓽ ꓔꓯ ꓠꓬ ꓪꓴ-ꓢ ꓠꓲꓹ ꓒꓴˍ ꓡꓳ꓿ ꓮꓽ ꓠꓱ ꓬꓲ ꓚꓰ ꓪꓴꓸ ꓦꓬꓼ ꓠꓬꓲ ꓗꓪ ꓕꓲ ꓟꓲ ꓠꓯ ꓗꓪ ꓟꓵꓽ ꓟꓶ ꓟꓲ ꓟꓶˍ ꓟ ꓠꓬ ꓠꓬꓲꓸ ꓟꓲ ꓦꓬꓼ ꓠꓬꓲˍ ꓡꓰ ꓟꓽ ꓥ ꓐꓷ꓿ ꓞꓳ ꓤ ꓪꓽ ꓤ ꓥꓶˍ ꓟ ꓬꓲꓻ ꓓꓳ ꓡ ꓟ ꓑꓶꓸ ꓓꓴ꓾ ꓪꓴ-ꓢ ꓠꓲꓹ ꓟꓽ ꓒꓴˍ ꓟ ꓬꓲꓻ ꓓꓳ ꓡ ꓟ ꓑꓶꓸ ꓓꓴ꓾ ꓪꓴ-ꓢ ꓡꓰ ꓠꓲꓹ ꓟ ꓫꓸ ꓥ ꓐꓯˍ꓿ ꓖꓳ ꓡꓱ ꓞꓳ ꓤ ꓪꓽ ꓤ ꓬꓲꓻ ꓓꓳ ꓡ ꓟ ꓠꓽ ꓪꓴ-ꓢ ꓡꓰ ꓠꓲꓹ ꓟ ꓫꓸ ꓡꓰ ꓗꓪ ꓛꓲ ꓝꓴꓲ ꓠꓬ ꓕꓲ ꓘꓶꓻ ꓪꓴꓽ ꓫꓵꓽ ꓥ ꓐꓷˍ ꓐꓯˍ ꓟ ꓔꓯ ꓕꓱ ꓡꓱ ꓡꓳꓸ ꓟꓳˍ ꓥ꓿ ꓖꓳ ꓡꓱ ꓠꓬꓲ ꓞꓳ ꓤ ꓬꓰˍ ꓟ ꓝꓴꓲ ꓑꓶꓸ ꓓꓴ ꓠꓬ ꓪꓴ-ꓢ ꓠꓲꓹ ꓟ ꓫꓸ ꓔꓬ ꓥ꓿ ꓠꓬꓲꓸ ꓟꓲ ꓦꓬꓼ ꓠꓬꓲ ꓗꓪ ꓥ ꓟꓲ ꓞꓳ ꓤ ꓪꓽ ꓤ ꓠꓬ ꓪꓴ-ꓢ ꓚꓱꓹ ꓗꓪ ꓟꓽ ꓛꓳ ꓕꓱ ꓡꓱ ꓓꓰꓽ ꓠꓬꓲ ꓪꓴ-ꓢ ꓠꓬ ꓣꓳꓽ ꓐꓱ ꓶ ꓖꓳ ꓡꓱ ꓓꓰ ꓠꓲꓹ ꓟ ꓫꓸ ꓔꓬ ꓓꓴ ꓥꓳ ꓐꓰ ꓣꓳ ꓕꓱ ꓡꓱ ꓓꓵꓽ ꓙꓽ ꓓꓴ ꓙꓳˍ꓿ ꓮ ꓡꓲ ꓐꓰ ꓠꓬ ꓞꓳ ꓤ ꓪꓽ ꓤ ꓐꓴ ꓠꓬ ꓪꓴ-ꓢ ꓔꓯ ꓟꓽ ꓧꓪ ꓔꓬ꓾ ꓪꓴ-ꓢ ꓔꓯ ꓟꓽ ꓫꓱꓸ ꓖꓶ ꓔꓬ꓾ ꓪꓴ-ꓢ ꓔꓯ ꓪꓴꓸ ꓓꓵ ꓟꓽ ꓕꓵꓼ ꓔꓬ ꓕꓱ ꓡꓱ ꓗꓷ ꓡꓰ ꓔꓬ꓿ ꓝꓲ ꓓꓴ ꓕꓳ ꓶ 17 ꓕꓱ 24 ꓝꓲꓸ ꓐꓰ 30 ꓝꓲꓸ ꓗꓪ ꓡꓳꓸ ꓠꓬꓲ ꓕꓯ ꓠꓬ ꓪꓴ-ꓢ ꓠꓬ ꓟꓳꓻ ꓡꓳꓹ ꓬꓰ ꓢꓴ ꓥ ꓡꓳ ꓐꓯˍ꓿ ꓠꓬꓲ ꓘꓶꓻ ꓕꓲ ꓘꓶꓻ ꓗꓪ ꓠꓬ ꓢꓯꓼ ꓦ ꓓꓴ ꓖꓶ ꓢꓴ ꓥ ꓡꓳ ꓐꓯˍ꓿ ꓠꓬꓲ ꓟꓲ ꓢꓯꓼ ꓦ ꓓꓴ ꓐꓯ ꓕꓯ ꓠꓬꓲ ꓟꓲ ꓮꓳ-ꓢꓲ-ꓙꓲ ꓔꓯ ꓐꓯ ꓛꓲ ꓡꓳ ꓥ꓿ ꓠꓯ ꓞꓲ ꓦꓲ ꓗꓪ ꓣꓳ ꓔꓯ ꓢꓯꓼ ꓖꓶ ꓡ ꓟ ꓠꓽ ꓠꓴ ꓮꓽ ꓔꓳ ꓩꓵ ꓠꓽ ꓪ ꓟꓽ ꓓ ꓟ ꓕꓲ ꓕꓴ ꓣꓳ ꓦ ꓓꓴ ꓠꓬ ꓒꓴ ꓐꓶ ꓠꓽ ꓓ꓿ ꓮꓽ ꓔꓳ ꓔꓳ ꓩꓵ ꓠꓬ ꓪ ꓟꓽ ꓓ ꓥ꓿ ꓬꓲ ꓒꓵꓽ ꓐꓶ ꓠꓽ ꓓ꓿ ꓪꓴꓸ ꓢꓪꓸ ꓠꓬꓲ ꓟꓽ ꓗ ꓣꓳ ꓕꓲ ꓜꓲ ꓡꓱꓸꓼ ꓢꓯꓼ ꓦ ꓩꓴ ꓡ ꓟ ꓕꓲ ꓜꓲ ꓡꓱꓸꓼ ꓗꓪ ꓣꓳ 56, 70, 90, 80 ꓘꓳꓼ ꓙꓳ ꓢꓲ ꓙꓳ꓿ ꓕꓲ ꓐꓱ ꓠꓬ ꓤ ꓠꓱ ꓠꓬ ꓥꓪꓽ ꓘꓳꓼ ꓦ ꓢꓲ ꓙꓳ ꓢꓲ ꓟ ꓥꓪꓽ ꓘꓳꓼ ꓙꓳ ꓢꓲ ꓥꓪꓽ ꓘꓳꓼ ꓦ ꓢꓲ ꓥꓳ꓿ ꓠꓬꓲꓽ ꓘꓳꓼ ꓡꓳ ꓢꓲ ꓟ ꓠꓬꓲꓽ ꓘꓳꓼ ꓦ ꓢꓲ ꓥꓳ꓿ ꓦ ꓐ ꓢ ꓟ ꓙꓳ ꓢꓴ ꓟ ꓠꓬ ꓦ ꓐ ꓢ ꓟ ꓦ ꓢꓶ ꓥꓳ꓿ ꓣꓳ ꓕꓲ ꓜꓴ ꓟ ꓠꓽ ꓐꓯ ꓖꓴ ꓟꓽ ꓓꓳ ꓟ ꓢꓯꓼ ꓦ ꓔꓬ ꓟ ꓕꓲ ꓠꓬꓲ ꓡꓰ ꓕꓲ ꓠꓬꓲ ꓐꓯ ꓖꓴ ꓟꓽ ꓓ꓿ ꓦ ꓓꓳ ꓦ ꓡ ꓐꓯ ꓖꓴ ꓟꓽ ꓓ꓿ ꓣꓳ ꓢꓪꓸ ꓠꓬꓲ ꓣꓳ ꓕꓲ ꓘꓶꓻ ꓛꓲ ꓪꓴꓽ ꓡ ꓗꓪ ꓛꓲ ꓣꓳ ꓢꓯꓼ ꓦ ꓔꓬ ꓟ ꓬꓲ ꓒꓵꓽ ꓟ ꓐꓶ ꓡꓰ ꓐꓯ ꓠꓴ ꓐꓶ ꓐ ꓡ꓿ ꓮ ꓟ ꓡꓰ ꓐꓶ ꓐ ꓟꓽ ꓐ ꓡ꓿ ꓖꓳ ꓡꓱ ꓠꓬꓲ ꓪꓴ-ꓢ ꓠꓬꓲ ꓣꓳ ꓔꓯ ꓢꓯꓼ ꓦ ꓓꓴ ꓖꓶ ꓢꓴ ꓥ ꓡꓳ ꓥ꓿ ꓝꓮꓲ ꓠꓬ ꓕꓳ ꓗꓪ ꓐꓯ ꓕꓯ ꓠꓬ ꓗꓴꓷꓼ ꓜꓴ ꓔꓯ ꓛꓵꓽ ꓔꓴ ꓢꓴˍ ꓐꓰ ꓗꓴꓷꓼ ꓜꓴ ꓔꓯ ꓐꓬ ꓡꓰ ꓝꓲ ꓢꓴ ꓥ ꓡꓳ꓿ ꓠꓬꓲ ꓟꓲ ꓗꓴꓷꓼ ꓠꓯꓸꓼ ꓗꓪ ꓖ ꓟ ꓔꓱꓹ ꓔꓱꓹ ꓙꓵꓽ ꓢꓴ ꓗꓴꓷꓼ ꓢꓲ ꓒꓽ ꓐꓯ ꓖꓴ ꓟꓽ ꓓ꓿ ꓠꓬꓲ ꓟꓲ ꓔꓱꓹ ꓔꓱꓹ ꓙꓵꓽ ꓢꓴ ꓥ ꓟꓲ ꓮꓽ ꓘꓴ ꓙꓳ꓿ ꓟꓽ ꓔꓱꓹ ꓟ ꓙꓵꓽ ꓪ ꓦꓴ ꓠꓲ ꓙꓵꓽ ꓢꓴ ꓥ ꓟꓲ ꓐꓯ ꓖꓴ ꓟꓽ ꓓ꓿ ꓖꓳ ꓡꓱ ꓥ ꓟꓲ ꓪꓴ-ꓢ ꓟꓽ ꓔꓱꓹ ꓠꓬꓲ ꓫꓵꓽ ꓟꓽ ꓥ꓿ ꓪꓴ-ꓢ ꓠꓬ ꓢꓲ ꓒꓽ ꓪ ꓔꓲ ꓐꓴ ꓔꓯ ꓛꓵꓽ ꓔꓴ ꓢꓴ ꓣꓳ ꓬꓯꓼ ꓢꓴ ꓥ ꓡꓳ ꓐꓰ ꓕꓱ ꓡꓱ ꓐꓯˍ ꓥ꓿ ꓖꓳ ꓡꓱ ꓠꓬꓲ ꓙꓵꓽ ꓪ ꓐꓰ ꓮꓽ ꓙꓵ ꓟ ꓠꓬ ꓪꓴ-ꓢ ꓬꓲ ꓡꓯꓼ ꓒꓯꓹ ꓘꓴꓽ ꓗꓪ ꓙꓳˍ ꓥ꓿ ꓠꓴ ꓞꓳ ꓤ ꓠꓬꓲ ꓖꓶ ꓘꓹ ꓘꓹ ꓬꓰˍ ꓐꓯˍ ꓟꓲ ꓪꓴ-ꓢ ꓔꓯ ꓠꓬ ꓘꓪ ꓟꓽ ꓓ ꓐꓷ ꓐꓯˍ ꓟ ꓔꓯ ꓕꓱ ꓡꓱ ꓡꓳꓸ ꓟꓳˍ ꓥ꓿ ꓝꓮꓲ ꓠꓬ ꓪꓴ-ꓢ ꓠꓬ ꓮ ꓟꓶ ꓠꓬ ꓧꓪ ꓟꓴ ꓓꓻ ꓟ ꓬꓲ ꓝꓲꓸ ꓕꓲ ꓟ ꓖꓶ ꓔ ꓥ ꓙꓳ꓿ ꓮꓽ ꓙꓵ ꓢꓴ ꓔꓯ ꓓꓵꓽ ꓙ ꓒꓳꓹ ꓬꓲꓼ ꓡ ꓝꓲ ꓠꓹ ꓟ ꓐꓱ ꓕꓲ ꓟꓲ ꓠꓯ ꓗꓪ ꓪꓴ-ꓢ ꓐꓯ ꓘꓶ ꓓꓳ ꓗꓷꓳ ꓙꓳ꓿ ꓕꓲ ꓟꓲ ꓠꓯ ꓗꓪ ꓪꓴ-ꓢ ꓐꓯ ꓘꓶ ꓛꓲ ꓣꓳ ꓙꓳ ꓥꓳ꓿ ꓠꓬꓲ ꓟꓲ ꓕꓲ ꓟꓲ ꓠꓯ ꓡꓱꓸꓼ ꓗꓪ ꓪꓴ-ꓢ ꓐꓯ ꓘꓶ ꓛꓲ ꓬꓰˍ ꓟ ꓕꓲ ꓕꓳ ꓶ ꓠꓬꓲꓸ ꓢꓲ ꓕꓲ ꓟꓲ ꓠꓯ ꓗꓪ ꓛꓲ ꓬꓰˍ ꓟ ꓐꓯ ꓖꓴ ꓟꓽ ꓓ꓿ ꓣꓱ-ꓓꓲ-ꓳ ꓗꓪ ꓐꓰ ꓚ ꓢꓲ ꓕꓲ ꓟꓲ ꓠꓯ ꓗꓪ ꓛꓲ ꓬꓰˍ ꓟ ꓐꓯ ꓖꓴ ꓟꓽ ꓓ꓿ ꓠꓬꓲ ꓟꓲ ꓟꓸ ꓟꓲ ꓚ ꓢꓴ ꓐꓯ ꓡꓰ ꓐꓯ ꓖꓴ ꓟꓽ ꓓ꓿ ꓕꓲ ꓟꓲ ꓠꓯ ꓥꓳꓽ ꓟ ꓠꓬ ꓬꓴ-ꓕꓴ ꓐꓯˍ ꓟ ꓗꓪ ꓠꓬ ꓮꓸ ꓫꓵ ꓡꓰ ꓔꓱꓹ ꓠꓬꓲ ꓖꓴ ꓟꓽ ꓓ꓿ ꓕꓲ ꓮꓽ ꓟ ꓡꓰ ꓑ ꓙꓽ ꓪ꓾ ꓮꓽ ꓟ ꓡꓰ ꓡꓶꓹ ꓔꓬ꓾ ꓮꓽ ꓟ ꓡꓰ ꓑ ꓙꓽ ꓪ꓿ ꓖꓳ ꓡꓱ ꓠꓬꓲ ꓮ ꓡꓲ ꓕꓲ ꓣꓳ ꓔꓯˍ ꓟꓲ ꓢꓯꓼ ꓟꓬ ꓝꓸ ꓟ ꓣꓱꓽ ꓛꓰ ꓘꓳ ꓣꓴ ꓟꓶ ꓝꓲ ꓐꓯ ꓢꓲ ꓠꓬꓲꓸ ꓟꓲ ꓠꓬ ꓕꓲ ꓟꓲ ꓠꓯ ꓓꓳ ꓣꓱ ꓐꓯˍ ꓟ ꓛꓽ ꓛꓲ ꓓꓶ ꓥ ꓐꓷ꓿ ꓪꓴ-ꓢ ꓶꓼ ꓓꓳ ꓫꓱꓹ ꓓꓳ ꓥ ꓟꓲ ꓟꓸ ꓢꓴ ꓥ ꓟꓲ ꓕꓲ ꓟꓲ ꓠꓯ ꓓꓳ ꓖꓰ ꓪ꓿ ꓕꓳ ꓶ ꓥ ꓟꓲ ꓕꓲ ꓟꓲ ꓠꓯ ꓛꓱ ꓙꓳ꓿ ꓥ ꓠꓬ ꓟꓸ ꓟꓲ ꓚ ꓚꓱꓹ ꓥ ꓟꓲ ꓕꓲ ꓟꓲ ꓠꓯ ꓮꓽ ꓟ ꓡꓰ ꓠ ꓠꓹ ꓪ ꓓ꓿ ꓮꓸ ꓫꓵ ꓐꓴ ꓓꓴ ꓠꓬ ꓟꓵꓽ ꓪꓴꓽ ꓗꓪ ꓐꓶ ꓔ ꓟ ꓐꓴ ꓓꓴ ꓮꓽ ꓟ ꓗꓴꓷꓼ ꓗꓪ ꓔꓬ ꓢꓴ ꓡꓰ ꓠ ꓠꓹ ꓪ ꓓ꓿ ꓕꓲ ꓪꓴ-ꓢ ꓠꓽ ꓕꓲ ꓟꓲ ꓠꓯ ꓡ ꓞꓳ ꓔꓯ ꓓꓵꓽ ꓙ ꓒꓳꓹ ꓡꓰ ꓠꓹ ꓟ ꓐꓱ ꓪꓴ-ꓢ ꓠꓬ ꓟꓵꓽ ꓕꓯ ꓗꓳꓹ ꓕꓯ ꓗꓪ ꓬꓲ ꓟꓲ ꓓꓳꓽ ꓓꓳ ꓗꓷꓳ ꓕꓱ ꓡꓱ ꓐꓯ ꓓꓴ ꓟ ꓥꓳ ꓥ꓿ ꓖꓳ ꓡꓱ ꓠꓬ ꓢꓴ ꓐꓯˍ ꓟ ꓡꓰ ꓐꓰ ꓟꓵꓽ ꓟꓶ ꓟꓲ ꓟꓶˍ ꓟ ꓠꓬ ꓞꓳ ꓤ ꓪꓽ ꓤ ꓥꓶˍ ꓟ ꓬꓰ ꓓꓳ ꓡ ꓟ ꓑꓶꓸ ꓓꓴ ꓪꓴ-ꓢ ꓠꓬ ꓟꓶ ꓠ ꓗꓷ ꓡꓰ꓿ ꓬꓲ ꓗꓹ ꓛꓲ ꓠꓬ ꓮꓽ ꓔꓳ ꓠꓲꓹ ꓟ ꓦꓶ ꓠꓲ ꓟꓶ ꓠꓬꓲ ꓫꓵꓽ ꓟꓽ ꓥ꓿ ꓞꓳ ꓤ ꓪꓽ ꓤ ꓟꓸ ꓟ ꓠꓹ ꓟ ꓑꓶꓸ ꓓꓴ ꓜꓲꓻ ꓫꓵꓽ ꓕꓲ ꓟ ꓓꓳ ꓡ ꓠꓹ ꓟ ꓐꓱ ꓠꓴꓽ ꓪꓽ ꓔꓯ ꓠꓬ ꓪꓴ-ꓢ ꓡꓰ ꓚꓬꓴ ꓙ ꓢꓲ ꓠꓲ ꓠꓱꓸ ꓐꓯꓼ ꓠꓱꓸ ꓙꓲꓻ ꓙꓲꓽ ꓟ ꓠꓬ ꓢꓯꓸ ꓫꓵꓽ ꓥ ꓕ ꓑꓳꓸ ꓙꓰ ꓠꓬ ꓫꓵꓻ ꓘꓪꓽ ꓡꓰ ꓖꓳ ꓡꓰ ꓝꓲˍ ꓟ ꓥꓳ꓿ ꓖꓳ ꓟ ꓐꓴ ꓓꓽ ꓠꓱ ꓞꓳ ꓟꓳꓼ ꓕꓲ ꓘꓶꓽ ꓙꓳˍ ꓥ꓿ ꓮ ꓡꓲ ꓐꓯˍ ꓐꓯ ꓕꓯ ꓠꓬ ꓡꓴꓽ ꓘꓳꓼ ꓗꓪ ꓠꓬ ꓡꓴꓽ ꓓꓳ ꓧꓳꓹ꓾ ꓡꓴꓽ ꓘꓳꓼ ꓗꓪ ꓠꓬ ꓮꓸ ꓙꓬ ꓟꓶ꓾ ꓡꓽ ꓘꓳꓼ ꓗꓪ ꓠꓬ ꓟꓶꓽ ꓞ ꓐ꓾ ꓞꓳ ꓟꓳꓼ ꓕꓱ ꓡꓱ ꓐꓯ ꓚꓬꓹ ꓡꓰ ꓕꓰ꓿ ꓖꓳ ꓡꓱ ꓠꓬꓲ ꓞꓳ ꓟꓳꓼ ꓐꓴ ꓮꓽ ꓟꓬꓹ ꓕꓲ ꓐꓱ ꓮ ꓡꓲ ꓐꓯ ꓚꓬꓹ ꓮ ꓠꓯ ꓞꓲ ꓠꓲꓹ ꓕꓲ ꓘꓳꓼ ꓟ ꓮꓸ ꓙꓬ ꓟꓬ ꓟꓬ ꓟꓶˍ ꓟꓲ ꓣꓳ ꓟꓵˍ ꓡꓰ ꓟꓶ꓾ ꓢꓴ ꓟꓵˍ ꓡꓰ ꓟꓶ꓾ ꓡꓴꓽ ꓘꓳꓼ ꓥ ꓐꓴ ꓡꓯ ꓡꓴꓽ ꓘꓳꓼ꓾ ꓡꓴꓽ ꓘꓳꓼ ꓗꓪ ꓕꓱ ꓡꓱ ꓗꓹ ꓡꓯ꓿ ꓞꓳ ꓟꓳꓼ ꓞꓳ ꓔꓲ ꓐꓴ ꓥ ꓟꓲ ꓕꓱ ꓡꓱ ꓐꓯ ꓚꓰꓼ ꓐꓷ ꓥ꓿ ꓖꓳ ꓡꓱ ꓠꓬꓲ ꓞꓳ ꓤ ꓪꓽ ꓤ ꓟꓸ ꓟꓽ ꓠ ꓟꓽ ꓑꓶꓸ ꓓꓴ ꓪꓴ-ꓢ ꓡꓰ ꓬꓰ꓿ ꓟꓴꓽ ꓗꓪ ꓗꓪ ꓟ ꓪꓴ-ꓢ ꓬꓲꓼ ꓐꓱ꓾ ꓟꓲ ꓠꓯ ꓗꓪ ꓟ ꓪꓴ-ꓢ ꓬꓲꓼ ꓐꓱ꓾ ꓕꓱ ꓟꓲꓽ ꓪꓴꓽ ꓔꓱꓹ ꓫꓵ ꓗꓪ ꓟ ꓪꓴ-ꓢ ꓬꓲꓼ ꓐꓱ ꓮꓽ ꓙꓵ ꓟ ꓠꓬ ꓜꓯꓼ ꓢꓴ ꓜꓯꓼ꓾ ꓧꓳꓸ ꓢꓴ ꓧꓳꓸ꓾ ꓓꓳ ꓢꓴ ꓓꓳ ꓗꓷ ꓡ ꓓꓵꓽ ꓠꓽ ꓮꓽ ꓠꓯ ꓮ ꓡꓲ ꓔꓳꓹ ꓘꓴꓻ ꓗꓷ꓿ ꓮ ꓟꓶ ꓣꓳ ꓚ ꓡꓰ ꓠꓬꓲ ꓢ ꓠꓬꓲ ꓮꓽ ꓙꓵ ꓡꓰ ꓗꓹ ꓙꓳ ꓣꓳ ꓦꓲ ꓒ ꓕꓲ ꓟ ꓡꓰ ꓑꓳ ꓡꓳ ꓓꓳ ꓡ ꓪ ꓥ꓿ ꓖꓳ ꓗꓪ ꓕꓲ ꓘꓵꓽ ꓡꓰ ꓑꓳ ꓡꓳ ꓓꓳ ꓡ ꓪ꓿ ꓮꓸ ꓙꓬ ꓓꓽ ꓟ ꓡꓰ ꓕꓳ ꓡꓳ ꓡ ꓪ꓿ ꓣꓳ ꓜꓴꓻ ꓡꓰ ꓕꓲ ꓢ ꓘꓪ ꓟꓶ ꓟꓽ ꓙ ꓥ꓿ ꓮꓸ ꓙꓬ ꓟ ꓮ ꓟꓬ ꓛꓬ ꓪ꓾ ꓮ ꓟꓬ ꓛꓬ ꓪ ꓐꓯ ꓠꓴ ꓟ ꓢꓪꓸ ꓠꓬꓲ ꓢꓪꓸ ꓠꓬꓲ ꓗꓹ ꓠꓬꓲ ꓟ ꓬꓲ ꓔ ꓡꓰ ꓔ ꓟꓽ ꓠ꓿ ꓮ ꓠꓯ ꓓꓵꓽ ꓙ ꓟꓶ ꓠꓬꓲ ꓟꓲ ꓢꓷꓸ ꓠꓲꓹ ꓙꓳ ꓢꓴ ꓐꓴ ꓥ ꓮ ꓡꓲ ꓐꓯ꓿ ꓮꓸ ꓙꓬ ꓟ ꓠꓬ ꓠꓬꓲꓽ ꓩꓴ ꓥ ꓟꓲ ꓠꓯ ꓟ ꓠꓬ ꓕꓲ ꓩꓴ ꓥ ꓐꓯ꓿ ꓚꓵ ꓚꓵ ꓠꓲ ꓥ ꓐꓷ ꓪꓽ ꓚꓬꓴ ꓓꓵ ꓗꓹ ꓙꓰ ꓙꓳ ꓟ ꓥ ꓙꓳ ꓡꓳ ꓘꓪ ꓡꓰ ꓙꓳ ꓫꓬ ꓟ ꓥ ꓐꓯ ꓟ ꓬꓹ ꓒꓬꓱ ꓓꓵ ꓡꓰ ꓙꓳ ꓠꓬ ꓗꓳ ꓡꓰ ꓙꓳ ꓮꓸ ꓙꓬ ꓕꓲ ꓟ ꓢꓪꓸ ꓠꓬꓲ ꓕꓯ ꓚꓵ ꓚꓵ ꓓꓰ ꓮꓸ ꓙꓬ ꓕꓲ ꓟ ꓠꓲ ꓕꓲ ꓟꓲ ꓠꓯ ꓖꓳ ꓡꓱ ꓙꓳ ꓔꓱꓹ ꓓꓳ ꓫꓬ ꓐꓷ꓿ ꓖꓳ ꓡꓱ ꓠꓬꓲ ꓟꓲ ꓠꓯ ꓔꓯ ꓐꓯ ꓟꓴ ꓘꓶꓽ ꓠꓹ ꓟ ꓪꓴ-ꓢ ꓠꓬ ꓪꓴ-ꓢ ꓬꓲ ꓬꓲꓻ ꓐꓱ ꓪꓴ-ꓢ ꓬꓲ ꓟꓴꓽ ꓗꓪ ꓗ ꓘꓶꓽ ꓕꓲ ꓟ ꓞꓰꓻ ꓬꓯꓼ ꓩꓴ ꓡ ꓢꓲ ꓠꓲ ꓮꓸ ꓙꓬ ꓟꓶˍ ꓟ ꓡꓰ ꓠꓲ ꓡꓲ ꓞꓲ ꓦꓬꓼ ꓡꓲ ꓞꓲ ꓠꓬꓲ ꓟꓶ ꓗꓷꓳ ꓐꓯˍ꓿ ꓟꓲ ꓛꓲ ꓗꓪ ꓐꓰ ꓓꓳ ꓠꓬꓲ ꓟꓲ ꓕꓱ ꓕꓲ ꓝꓲꓸ ꓟ ꓠꓬ ꓣꓳ ꓥ ꓟꓲ ꓮ ꓔꓯ ꓪꓽ ꓓꓲ ꓮꓽ ꓗꓪ ꓔꓬ ꓢꓴ ꓠꓬ ꓠꓱ ꓫꓵ ꓦꓬ ꓙꓬ ꓐꓯ ꓡꓰ ꓠꓲ ꓙꓲ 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 ꓟꓽ ꓪ ꓟꓽ ꓥ꓿ ꓠꓱ ꓫꓵ ꓦꓬ ꓙꓬ ꓐꓯ ꓡꓰ ꓙꓳ ꓞꓲ ꓩ ꓐꓯ ꓡꓰ ꓠꓲ ꓮꓸ ꓙꓬ ꓘꓳ ꓔꓳ ꓡꓳ ꓡꓳ ꓗꓷ ꓡꓰ ꓪ꓿ ꓮ ꓘꓶꓸ ꓫꓸ ꓙꓬ ꓓꓰ ꓦꓲ ꓠꓬꓲ ꓕꓱ ꓟ ꓕꓱ ꓡꓱ ꓗꓹꓳ ꓥ꓿ ꓮꓸ ꓙꓬ ꓙꓳ ꓡ ꓕꓯ ꓠꓬ ꓮꓽ ꓘꓶꓸ ꓓꓰ ꓫꓸ ꓙꓵ ꓔꓬ ꓐꓷ ꓥ꓿ ꓖꓳ ꓡꓱ ꓠꓬꓲ ꓪꓴ-ꓢ ꓠꓬ ꓡꓲ ꓞꓲ ꓦꓬꓼ ꓡꓲ ꓞꓲ ꓠꓬꓲ ꓬꓲꓻ ꓙꓬ ꓟꓶ ꓗꓷ ꓢꓲ ꓠꓲ ꓮꓽ ꓘꓶꓸ ꓟꓳꓸ ꓟ ꓪꓽ ꓚꓲ ꓗꓪ ꓡꓰ ꓠꓲ ꓞꓲ ꓥꓪꓽ ꓛꓬ ꓘꓳ ꓙꓳ ꓐꓯ ꓔꓯ ꓠꓽ ꓮꓸ ꓫꓵ ꓗꓷ ꓡꓲ ꓙꓳ ꓓꓴ ꓟꓽ ꓙꓳ ꓟ ꓟꓽ ꓡꓳꓹ ꓪꓽ ꓚꓲ ꓡꓰ ꓡꓳꓹ ꓖꓪ꓾ ꓡꓳꓹ ꓪꓽ ꓚꓲ ꓡꓰ ꓡꓳꓹ ꓖꓪ꓿ ꓪꓴ-ꓢ ꓬꓲ ꓐꓯ ꓟꓴ ꓘꓶꓽ ꓔꓯ ꓠꓬꓲ ꓘꓶꓻ ꓫꓵꓽ ꓥ ꓪ꓿ ꓮ ꓔꓳ ꓔꓳ ꓗꓽ ꓠꓬꓲˍ ꓟ ꓟꓲꓽ ꓟꓽ ꓥ ꓐꓷˍ꓿ ꓬꓲ ꓚꓰꓸ ꓪꓴꓸ ꓕꓳ 7 ꓕꓱ 17 ꓐꓰ 20 ꓝꓲꓸ ꓗꓪ ꓕꓱ ꓡꓱ ꓐꓳ ꓔ ꓥ꓿ ꓖꓳ ꓡꓱ ꓠꓬꓲ ꓬꓲꓼ ꓤ ꓠꓬꓲ ꓤ ꓐꓴ ꓚꓵ ꓚꓵ ꓥꓳ꓿ ꓟꓲ ꓠꓯ ꓗꓪ ꓪꓴ-ꓢ ꓕꓲ ꓟꓲ ꓠꓯ ꓗꓪ ꓬꓲꓻ ꓙꓬ ꓟꓶˍ ꓟ ꓠꓬꓲ ꓟꓲ ꓠꓯ ꓔꓯ ꓐꓯ ꓟꓴ ꓘꓶꓽ ꓠꓹ ꓟ ꓥꓳ꓿ ꓖꓳ ꓡꓱ ꓟꓲ ꓡꓳꓹ ꓬꓰ ꓟꓬꓽ ꓠꓬꓲ ꓗꓪ ꓠꓬꓲ ꓮꓸ ꓙꓵ ꓗꓪ ꓐꓰ ꓐꓯ ꓟꓴ ꓟꓽ ꓘꓶꓽ꓾ ꓮꓸ ꓔꓳ ꓗꓪ ꓐꓰ ꓐꓯ ꓟꓴ ꓘꓶꓽ ꓓꓴ ꓥ ꓐꓯˍ꓿ ꓖꓳ ꓡꓱ ꓠꓬꓲ ꓞꓳ ꓤ ꓪꓽ ꓤ ꓐꓴ ꓠꓬꓲ ꓠꓬꓲꓸ ꓟꓲ ꓪꓴ-ꓢ ꓡꓰ ꓟꓽ ꓬꓰˍ ꓡꓯ꓾ ꓠꓬꓲꓸ ꓟꓲ ꓩꓴ ꓔꓳ ꓫꓬꓼ ꓠꓬꓲ ꓡꓯ꓾ ꓬꓴ-ꓓ ꓣꓳ ꓢꓯꓸ ꓔꓬ ꓡꓯ ꓐꓯˍ ꓟꓲ ꓡꓳꓹ ꓬꓰˍ ꓟ ꓗꓪ ꓠꓬꓲ ꓐꓯ ꓟꓴ ꓘꓶꓽ ꓓꓴ ꓕꓲ ꓠꓬꓲ ꓙꓳˍ ꓥ ꓐꓯˍ ꓟ ꓔꓯ ꓪꓴ-ꓢ ꓕꓳ ꓗꓪ ꓮꓽ ꓟ ꓔꓯˍ ꓟꓲ ꓕꓱ ꓡꓱ ꓐꓯ ꓟꓸ ꓖꓶ ꓔ ꓐꓷ꓿ ꓠꓬꓲ ꓘꓶꓻ ꓕꓲ ꓘꓶ ꓬꓲꓻ ꓙꓬ ꓟꓶˍ ꓟ ꓠꓬ ꓟꓶꓽ ꓦ ꓜꓯꓼ ꓝꓲꓸ ꓥ ꓟ ꓑꓶꓸ ꓓꓴ ꓥꓳ ꓙꓳ꓿ ꓞꓻ ꓝꓲꓸ ꓗꓪ ꓟꓶꓽ ꓦ ꓮꓸ ꓙꓬ ꓟꓽ ꓟꓶ ꓟꓯꓼ ꓥ꓿ ꓞꓻ ꓠꓲꓹ ꓟꓽ ꓓ ꓟ ꓗꓪ ꓮꓸ ꓙꓬ ꓟ ꓟꓶ ꓡ ꓣꓱꓽ ꓠꓽ ꓓꓵꓽ ꓙ ꓟꓶˍ ꓟ ꓕꓲ ꓟ ꓮꓸ ꓫꓵ ꓥꓪ ꓮꓸ ꓫꓵ ꓥꓪ ꓕꓲ ꓠꓬꓲ ꓞꓻ ꓟ ꓗꓪ ꓮꓸ ꓙꓬ ꓟꓶ ꓡ ꓟ ꓮꓽ ꓘꓶꓸ ꓟꓶ ꓟꓽ ꓚꓰ ꓥ꓿ ꓟꓬꓽ ꓠꓬꓲ ꓠꓬ ꓟꓶꓽ ꓦ ꓜꓯꓼ ꓝꓲꓸ ꓗꓪ ꓮꓽ ꓙꓬ ꓟꓶ ꓫꓵꓽ ꓥꓳ ꓥ꓿ ꓣꓳ ꓟꓵꓽ ꓗꓪ ꓠꓬ 6 ꓦ 7 ꓦ 8 ꓦ 9 ꓦ ꓕꓯ ꓕꓲ ꓕꓲ ꓝꓲꓸ ꓟ ꓮꓽ ꓙꓬ ꓟꓶˍ ꓟ ꓐꓯ ꓡꓰ ꓐꓯ ꓖꓴ ꓟꓽ ꓓ ꓥ꓿ ꓮ ꓠꓯ ꓮꓳ-ꓢꓴ-ꓡꓰ-ꓬ ꓟꓵꓽ ꓗꓪ ꓠꓯꓼ ꓠꓯ 5 ꓦ ꓗꓪ ꓐꓰ 8 ꓦ ꓗꓪ ꓛꓲ ꓠꓯꓼ ꓠꓯ ꓟꓶꓽ ꓦ ꓜꓯꓼ ꓟꓵˍ ꓬꓲ ꓕꓰ ꓕꓲ ꓟꓸ ꓕꓲ ꓟꓵꓽ ꓗꓪ ꓕꓲ ꓔ ꓚꓰꓼ ꓐꓷˍ ꓕꓲ ꓣꓳ ꓟꓵꓽ ꓗꓪ ꓠꓲ 7 ꓦ 8 ꓦ 9 ꓦ ꓗꓪ ꓠꓬ ꓟꓶꓽ ꓦ ꓡꓰ ꓜꓯꓼ ꓮꓽ ꓙꓬ ꓡꓰ ꓟꓶ ꓕꓱ ꓡꓱ ꓗꓹ ꓥꓳ ꓥ꓿ ꓬꓲ ꓪꓽ ꓐꓯˍ ꓟ ꓫꓱ ꓫꓱ ꓡꓴꓽ ꓘꓴꓽ ꓥ ꓟ ꓑꓶꓸ ꓓꓴ ꓥ ꓛꓲ ꓮꓽ ꓙꓵ ꓒꓯꓹ ꓣꓳ ꓟꓳ ꓮ ꓡꓲ ꓥ ꓡꓰ ꓟꓽ ꓢꓷ ꓪ ꓥ꓿ ꓔꓯ ꓟ ꓥ ꓟꓲ ꓧꓶꓽ ꓒ ꓗꓪ ꓐꓰ ꓓꓴꓽ ꓙꓽ ꓚꓱꓹ ꓕꓲ ꓟ ꓔꓲ ꓥꓳ ꓐꓯˍ ꓟ ꓫꓱ ꓫꓱ ꓗꓷ ꓗꓹ ꓪ ꓔꓳ ꓥ꓿ ꓡꓴꓽ ꓒ ꓟ ꓓꓰꓽ ꓬꓰ ꓕꓽ ꓮꓽ ꓙꓵ ꓟꓶ ꓩꓴ ꓡ ꓟꓽ ꓢꓷ꓾ ꓡꓴꓽ ꓒ ꓟ ꓬꓲ ꓟꓶ ꓶꓻ ꓩꓴ ꓡ ꓠꓴ ꓮꓽ ꓙꓵ ꓟꓶ ꓡ ꓟꓽ ꓢꓷ ꓥ꓿ ꓡꓴꓽ ꓘꓴꓽ ꓥ ꓐꓯ ꓑꓶꓸ ꓓꓴ ꓮꓽ ꓙꓵ ꓕꓱ ꓡꓱ ꓟꓶ ꓔꓬ ꓟ ꓔꓯ ꓕꓱ ꓡꓳ ꓟꓳˍ ꓥ꓿ ꓮ ꓡꓲ ꓥ ꓟ ꓟꓽ ꓢꓷ꓿ ꓖꓳ ꓡꓱˍ ꓟꓲ ꓟꓶꓽ ꓦ ꓜꓯꓼ ꓝꓲꓸ ꓥ ꓟ ꓑꓶꓸ ꓓꓴ ꓮꓽ ꓙꓵ ꓟꓶˍ ꓟ ꓥ ꓐꓷ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓕꓲ ꓝꓲꓸ ꓗꓪ ꓓꓳꓽ ꓕꓲ ꓟ ꓑ ꓙꓽˍ ꓟ ꓠꓬ ꓡꓳ ꓪꓰ ꓟꓵ ꓙ ꓖꓴ ꓮꓽ ꓘꓶꓸ ꓑ ꓙꓽ꓿ ꓡꓳ ꓪꓰ ꓟꓵ ꓗꓪ ꓠꓬ ꓮꓽ ꓙꓬ ꓟꓶ ꓠꓬ ꓜꓲ ꓟ ꓑꓶꓸ ꓓꓴ ꓪꓽ ꓚꓲ ꓮꓽ ꓙꓵ ꓡꓰ ꓟꓯꓻ ꓟꓽ ꓘꓴ ꓥ꓿ ꓟꓯꓻ ꓟꓽ ꓘꓴ ꓟ ꓕꓲ ꓛꓳ ꓪꓽ ꓚꓲ ꓮꓽ ꓙꓵ ꓡꓰ ꓞꓳ ꓘꓹ ꓙꓵ ꓕꓱ ꓡꓰ ꓠꓬꓲꓸ ꓔꓲꓼ ꓢꓴ ꓐꓯ ꓡꓰ ꓐꓯ ꓖꓴ ꓟꓽ ꓓ꓿ ꓬꓲ ꓫꓵꓻ ꓟꓳꓻ ꓡꓯꓸ ꓗꓪ ꓟꓽ ꓧꓪ ꓫꓵꓻ ꓫꓵꓻ ꓡꓰ ꓥꓳ ꓢꓲ ꓫꓵꓻ ꓟꓽ ꓙꓳ꓿ ꓣꓳ ꓔꓱꓹ ꓠꓬꓲ ꓕꓽ ꓡꓰ ꓗꓹ ꓕꓲ ꓪꓬꓼ ꓟ ꓢꓲ ꓒꓲꓼ ꓕꓲ ꓟ ꓔꓯ ꓥꓪ ꓛꓳ ꓣꓳ ꓜꓶꓻ ꓕꓲ ꓐꓴ ꓓꓰꓳ ꓡꓯ ꓠꓴ ꓢꓪꓸ ꓠꓬꓲ ꓟꓽ ꓮ ꓠꓯ ꓬꓲ ꓪꓽ ꓔꓯ ꓟꓽ ꓚꓬꓴ ꓙ ꓠꓬꓲ ꓫꓵꓻ ꓟ ꓡꓰ ꓔꓲ ꓥꓳ꓿ ꓪ ꓕꓯ ꓮ ꓟꓬ ꓟꓽ ꓞꓲ ꓠꓲꓹ ꓟ ꓓ ꓓꓴ ꓕꓲ ꓟ ꓟ ꓠꓬ ꓮꓸ ꓙꓬ ꓟ ꓕꓲ ꓕꓶꓹ ꓕꓲ ꓜꓲꓼ ꓟꓶ ꓡ ꓕꓯ ꓠꓬ ꓬꓲ ꓤ ꓟꓶ ꓖꓶ ꓐꓴ ꓫꓱꓽ ꓙꓳ꓿ ꓫꓵꓽ ꓤ ꓧꓪ ꓤ ꓖꓶ ꓐꓴ ꓫꓱꓽ ꓖꓳ꓿ ꓬꓲ ꓒꓽ ꓟ ꓢꓲ ꓬꓲ ꓤ ꓟꓶ ꓕꓲ ꓣꓳ ꓟ ꓠꓽ ꓮ ꓡꓲ ꓡꓲ ꓥ꓿ ꓬꓲ ꓐꓹ ꓐ ꓟ ꓠꓽ ꓬꓲ ꓮ ꓟꓲ ꓔꓯ ꓫꓵꓻ ꓝꓲ ꓠꓲꓹ ꓟꓽ ꓫꓵ꓿ ꓪ ꓤ ꓕꓲ ꓡꓰ ꓕꓲ ꓡꓰ ꓔꓯ ꓕꓲ ꓡꓰ ꓢ ꓕꓲ ꓢ ꓔꓯ ꓬꓲ ꓟꓶ ꓠꓽ ꓮ ꓡꓲ ꓟꓽ ꓣꓱꓽ ꓫꓬ ꓠꓲ ꓬꓲ ꓤ ꓠꓲ ꓟ ꓠꓽ ꓟꓴꓽ ꓗꓪ ꓕꓲ ꓡꓰ ꓔꓯ ꓛꓲ ꓢꓲ ꓠꓲ ꓙꓳ ꓬꓲ ꓐꓹ ꓐ ꓟ ꓠꓽ ꓫꓵꓻ ꓐꓷˍ ꓙꓳ꓿ ꓤ ꓠꓲ ꓟꓲ ꓡꓲ ꓖꓶ ꓮ ꓠꓯ ꓪ ꓟ ꓔꓯ ꓠꓬꓲ ꓔ ꓮ ꓘꓶ ꓫꓱꓸ ꓤ ꓓꓴ ꓙꓳ꓿ ꓮꓸ ꓙꓬ ꓕꓲ ꓫꓵꓽ ꓠꓬ ꓮꓽ ꓟ ꓔꓯ ꓡꓰ ꓟꓽ ꓫꓱꓸ ꓤ꓿ ꓮꓸ ꓔꓳꓸ ꓥ ꓟꓲ ꓕꓱ ꓡꓱ ꓥꓳ꓿ ꓠꓴ ꓢꓲ ꓒꓽ ꓥꓳ ꓫꓬ ꓠꓴ ꓒꓴ ꓙꓳ ꓫꓬ ꓠꓴ ꓞꓳ ꓫꓸ ꓥ ꓫꓬ ꓠꓲ ꓠꓴ ꓔꓯ ꓟꓽ ꓢꓲ ꓡ꓿ ꓮꓽ ꓙꓵ ꓡꓱꓸ ꓠꓬ ꓐꓬ ꓡꓰ ꓓꓴ ꓪ ꓡꓰ ꓥꓳ꓿ ꓖꓳ ꓟ ꓑꓶꓸ ꓓꓴ ꓮꓸ ꓙꓬ ꓚꓬꓴ ꓟꓯꓼ ꓢꓴ ꓠꓬ ꓡꓰ ꓐꓯˍ ꓐꓯ ꓕꓯ ꓠꓬ ꓖꓪ ꓕꓲ ꓦꓬꓼ ꓚꓬꓴ ꓑꓲ ꓣꓴ ꓓꓳ ꓡ꓾ ꓠꓬꓲ ꓕꓲ ꓦꓬꓼ ꓚꓬꓴ ꓑꓲ ꓣꓴ ꓓꓳ ꓡ꓿ ꓥꓪ ꓠꓴ ꓮꓸ ꓙꓬ ꓚꓬꓴ ꓟꓲ ꓠꓽ ꓠꓴ ꓗꓳ ꓑ ꓔ ꓐꓳ ꓠ ꓠꓬꓲ ꓠꓬꓲ ꓟꓽ ꓟꓶ ꓠꓴ ꓮꓸ ꓫꓵ ꓡ ꓞꓳ ꓥ ꓠꓴ ꓮꓸ ꓫꓵ ꓦ ꓡꓱ ꓓꓴꓽ ꓙ ꓟꓳ ꓚꓬꓴ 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 ꓟ ꓡꓰ ꓬꓰ ꓥ ꓐꓯ ꓠꓴ ꓠ ꓠꓬꓲ ꓠꓬꓲ ꓔꓯ ꓠꓴ ꓗꓪ ꓔꓲ ꓫꓵ ꓖꓪ ꓟ ꓡꓯ ꓗꓷ꓿ ꓖꓳ ꓡꓱ ꓠꓬꓲ ꓕꓱ ꓕꓲ ꓝꓲꓸ ꓗꓪ ꓡꓳ ꓟꓲ ꓟꓲ ꓗꓪ ꓟꓲ ꓮꓸ ꓟꓬꓸ ꓟꓽ ꓞꓲ ꓞꓳ ꓤ ꓫꓵꓽ ꓟ ꓕꓱ ꓡꓱ ꓙꓳ꓿ ꓝꓮꓲ ꓠꓬ ꓕꓲ ꓟꓵꓽ ꓕꓲ ꓟꓵꓽ ꓗꓪ ꓟꓲ ꓕꓱ ꓡꓱ ꓥꓳ ꓐꓯ ꓖꓴ ꓟꓽ ꓓ꓿ ꓞꓳ ꓫꓵꓻ ꓪ ꓠꓹ ꓟ ꓐꓯ ꓖꓴ ꓟꓽ ꓓ ꓕꓱ ꓡꓱ ꓗꓹ ꓥꓳ ꓥ꓿ ꓖꓳ ꓟ ꓑꓶꓸ ꓓꓴ ꓡꓳ ꓟꓲ ꓟꓲ ꓗꓪ ꓠꓬ ꓮꓸ ꓙꓬ ꓠꓲ ꓕꓲ ꓘꓶꓻ ꓘꓶꓻ ꓡꓶꓽ ꓟꓯꓼ ꓘꓶꓽ ꓪ ꓕꓲ ꓘꓶꓻ ꓘꓶꓻ ꓡꓶꓽ ꓮꓸ ꓟꓬꓸ ꓟꓽ ꓞꓲ ꓫꓸ ꓙꓵ ꓔꓬ ꓥ꓿ ꓖꓳ ꓟ ꓑꓶꓸ ꓓꓴ ꓣꓳ ꓥ ꓟꓲ ꓡꓯꓼ ꓫꓵ ꓪꓽ ꓘꓴ ꓙ ꓠꓹ ꓟ ꓟꓲ ꓮꓽ ꓘꓶꓻ ꓣꓳ ꓚꓬ ꓟ ꓥꓳ ꓥ꓿ ꓖꓳ ꓡꓱ ꓠꓬ ꓢꓴ ꓐꓯ ꓗꓳꓸ ꓬꓰ ꓟ ꓡꓰ ꓐꓰ ꓬꓲ ꓐꓹ ꓐ ꓠꓬ ꓬꓲ ꓤ ꓠꓱ ꓟ ꓕꓱ ꓡꓰ ꓔꓯ ꓛꓲ ꓢꓲ ꓠꓲ ꓬꓲ ꓐꓹ ꓐ ꓠꓽ ꓫꓵꓻ ꓐꓴ ꓤ ꓠꓱ ꓟ ꓠꓲ ꓟꓽ ꓫꓵ ꓐꓯ ꓓꓴ ꓕꓱ ꓟ ꓪ ꓔꓯ ꓛꓳ ꓓ꓿ ꓮ ꓡꓲ ꓔꓱꓹ ꓠꓬꓲ ꓖꓶ ꓫꓵꓻ ꓤ ꓠꓲ ꓐꓯ ꓖꓴ ꓟꓽ ꓓ꓿ ꓮ ꓐ ꓠꓲꓹ ꓟ ꓮ ꓟ ꓠꓲꓹ ꓟ ꓣꓳ ꓤ ꓠꓱ ꓔꓯ ꓮ ꓡꓲ ꓛꓲ ꓙꓽ ꓗꓳ ꓟ ꓠꓯ ꓠꓴ ꓢꓪ ꓠꓬꓲ ꓡ ꓞꓳ ꓕꓲ ꓣꓳ ꓟ ꓮ ꓟ ꓕꓲ ꓣꓳ ꓟ ꓪꓴꓽ ꓓꓰ ꓠ ꓡꓰ ꓐꓷˍ ꓙꓳ꓿ ꓪꓴꓽ ꓓꓰ ꓠ ꓡꓰ ꓕꓯ ꓠꓬꓲ ꓐꓯ ꓠꓬ ꓟꓽ ꓘꓶꓽ ꓠꓬ ꓟꓽ ꓓꓳ꓾ ꓟꓽ ꓑ ꓠꓬ ꓟꓽ ꓓꓳ꓾ ꓟꓽ ꓘꓶꓽ ꓠꓬ ꓡꓰ ꓥ ꓟꓲ ꓫꓵꓻ ꓥꓳ ꓐꓯˍ ꓫꓵ꓿ ꓖꓳ ꓐꓯ ꓠꓬ ꓖꓪ ꓙꓱ ꓖꓪ ꓙꓱ ꓐꓯ ꓠꓬ ꓬꓲ ꓮꓸ ꓟꓲꓽ ꓟ ꓠꓬ ꓮ ꓟꓳ ꓥꓪ ꓪꓴꓽ ꓓꓰ ꓕꓲ ꓟ ꓠꓴ ꓔꓯ ꓖꓶˍ ꓠꓲ ꓐꓯˍ ꓫꓵ ꓥ꓿ ꓗꓳ ꓡꓳ ꓡ ꓟ ꓗꓪ ꓗꓳ ꓡꓳ ꓡ ꓟ ꓕꓲ ꓘꓳꓼ ꓗꓪ ꓥ ꓟꓲ ꓟꓸ ꓒ ꓢꓲ-ꓕꓲ-ꓩ ꓲ ꓢꓲ ꓟ ꓟꓸ ꓟ ꓠꓬ ꓬꓲ ꓤ ꓔꓯ ꓪꓴꓽ ꓓꓰ ꓕꓲ ꓢꓶ ꓖꓶ ꓔ ꓥꓳ꓿ ꓘꓶꓸ ꓓꓵꓽ ꓙꓽ ꓟꓶ ꓓꓴ ꓥꓳ ꓥ꓿ ꓖꓳ ꓡꓱ ꓠꓬꓲ ꓬꓲ ꓟꓸ ꓟ ꓪꓴꓽ ꓓꓰ ꓐꓬ ꓡꓰ ꓟ ꓔꓯ ꓬꓲ ꓮꓸ ꓟꓲꓽ ꓠꓬ ꓕꓲ ꓢꓶ ꓖꓶ ꓓꓴ ꓥ ꓐꓯ ꓕꓯ ꓘꓶꓽ ꓠꓹ ꓟ ꓦꓬꓼ ꓠꓬꓲ ꓛꓲ ꓣꓳ꓿ ꓳ ꓘꓶꓽ ꓠꓹ ꓟ ꓦꓬꓼ ꓠꓬꓲ ꓑ ꓛꓲ ꓓ ꓠꓽ ꓬꓰ ꓟ ꓟ ꓠꓽ ꓒꓲꓼ ꓣꓳ ꓙꓳ꓿ ꓮ ꓡꓲ ꓗꓪ ꓧꓪ ꓟ ꓓ ꓙꓳ ꓧꓪ ꓟꓳ ꓓ ꓠꓬ ꓟꓽ ꓬꓰ ꓟꓽ ꓬꓰ ꓐꓯ ꓣꓳ꓿ ꓮꓸ ꓫꓵ ꓐꓴ ꓠꓴ ꓟꓽ ꓬꓰ ꓐꓯ ꓥꓪ ꓔꓯ ꓕꓲ ꓢꓶꓽ ꓖꓶ ꓡ ꓢꓲ ꓠꓲ ꓥꓪ ꓟꓲꓽ ꓟ ꓔꓴ ꓗꓪ ꓘꓶꓽ ꓓ ꓬꓲ ꓫꓸ ꓙꓵ ꓫꓬ ꓥꓳ ꓠꓻ ꓜꓲꓼ ꓫꓬ ꓥꓳ ꓐꓯ ꓢꓲ ꓬꓰ ꓟꓲꓽ ꓔꓯ ꓠꓻ ꓝꓲ ꓠꓲꓹ ꓟꓽ ꓫꓵ ꓐꓯ ꓔꓯ ꓳ ꓐꓯ ꓮ ꓡꓲ ꓟꓽ ꓬꓰ ꓐꓯ ꓔꓯ ꓗꓷ ꓠꓯ ꓛꓳꓼ ꓘꓳ ꓔꓯ ꓫꓵꓻ ꓕꓱ ꓡꓱ ꓐꓯ꓿ ꓖꓳ ꓡꓱ ꓠꓬꓲ ꓮ ꓐꓽ ꓮ ꓟ ꓠꓵ ꓠꓲꓹ ꓠꓬꓲ ꓚꓵ ꓚꓵ ꓣꓳ ꓓꓵꓽ ꓙ ꓟꓽ ꓗꓴꓸ ꓠ ꓗꓪ ꓛꓲ ꓥꓳ꓿ ꓬꓳ-ꓦ ꓕꓳ ꓶ 15 ꓕꓱ 12 ꓐꓰ 14 ꓝꓲꓸ ꓗꓪ ꓠꓬ ꓮ ꓡꓲ ꓐꓯˍ ꓐꓰ ꓗꓪ ꓕꓲ ꓝꓲꓸ ꓔꓱꓹ ꓠꓬꓲ ꓡꓯ꓿ ꓠꓵ ꓠꓲꓹ ꓔꓯ ꓟꓳꓸ ꓕꓲ ꓘꓶꓽ ꓐꓯˍ꓿ ꓬꓳ-ꓦ ꓕꓳ ꓶ 15 ꓕꓱ꓾ ꓬꓳ-ꓦ ꓕꓳ ꓶ 15 ꓕꓱ 12 ꓝꓲꓸ꓿ ꓠꓴ ꓪꓽ ꓔꓯ ꓥꓪ ꓠꓲꓹ ꓠꓵˍ ꓟ ꓡꓰ ꓐꓰ ꓠꓴ ꓪꓽ ꓟꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓠꓬ ꓥꓪ ꓕꓳ ꓪꓽ ꓥ ꓡꓳ꓿ ꓡ ꓞꓳ ꓕꓲ ꓣꓳ ꓠꓬ ꓬꓲ ꓗꓪ ꓛꓳꓽ ꓐꓴ ꓐꓱ ꓶ ꓢꓯꓼ ꓟꓬ ꓖꓶ ꓗꓷˍ ꓟ ꓕꓱ ꓟ ꓕꓯꓽ ꓢꓲ ꓪꓴꓽˍ ꓟ ꓠꓵ ꓠꓲꓹ ꓟꓽ ꓙꓳ꓿ ꓥꓪ ꓡꓰ ꓠꓴ ꓪꓽ ꓔꓯ ꓕꓴ ꓪꓽ ꓖꓶˍ ꓟ ꓠꓴ ꓪꓽ ꓒꓵꓽ ꓛꓳˍ ꓠꓬ ꓠꓴ ꓪꓽ ꓠꓽ ꓥꓪ ꓛꓳꓽ ꓒꓯꓹ ꓥꓳ꓿ ꓔꓱ ꓗꓪ ꓐꓯ ꓖꓶ ꓡ꓿ 13 ꓝꓲꓸ ꓗꓪ ꓡ ꓞꓳ ꓕꓲ ꓣꓳ ꓠꓬ ꓬꓲ ꓗꓪ ꓛꓳꓽ ꓐꓱ ꓶ ꓢꓯꓼ ꓟꓬ ꓖꓶ ꓗꓷˍ ꓟ ꓕꓱ ꓟ ꓕꓯꓽ ꓢꓲ ꓪꓴꓽˍ ꓟ ꓠꓵ ꓠꓲꓹ ꓟꓽ ꓙꓳ꓿ ꓪꓴ-ꓢ ꓠꓬ ꓣꓳ ꓔꓯ ꓠꓲꓹ ꓠꓵ ꓢꓲ ꓫꓵꓻ ꓙ ꓗꓷˍ ꓥ ꓐꓱ ꓶ꓿ ꓖꓳ ꓡꓱ ꓟꓲ ꓕꓱ ꓗꓪ ꓢꓲ ꓣꓳ ꓐꓯ ꓗꓷ ꓡ ꓟ ꓬꓲ ꓐꓹ ꓐ ꓠꓬ ꓢꓯꓼ ꓟꓬ ꓑ ꓢꓲ ꓬꓲ ꓤ ꓬꓲ ꓮꓸ ꓟꓲꓽ ꓔꓯ ꓚꓬꓴ ꓙ ꓗꓷ ꓟ ꓔꓯ ꓓꓵꓽ ꓙ ꓠꓬꓲ꓿ ꓖꓳ ꓡꓱ ꓠꓬꓲ ꓠꓵ ꓠꓲꓹ ꓕꓱ ꓡꓱ ꓫꓵꓽ ꓠꓬꓲ ꓮ ꓡꓲ ꓥ ꓟꓲ ꓐꓯ ꓖꓴ ꓟꓽ ꓓ ꓣꓳ ꓢꓪꓸ ꓖꓴ ꓟꓽ ꓓ ꓟ ꓠꓵ ꓠꓲꓹ ꓓꓽ ꓟ ꓥꓳ ꓥ꓿ ꓖꓳ ꓡꓱ ꓠꓬꓲ ꓬꓲꓼ ꓤ ꓠꓬꓲ ꓤ ꓐꓴ ꓬꓲꓻ ꓙꓬ ꓟꓶ ꓔꓬ ꓡꓳ ꓠꓬꓲ ꓟꓲ ꓥ꓿ ꓮ ꓡꓲ ꓗꓪ ꓟꓲ ꓟꓶ ꓔꓬ꓿ ꓖꓳ ꓡꓱ ꓠꓬꓲ ꓣꓳ ꓮ ꓡꓲ ꓓꓴ ꓥ꓿ ꓬꓲꓻ ꓙꓬ ꓟꓶ ꓢꓴ ꓔꓯ ꓣꓳ ꓮ ꓡꓲ ꓓꓴ ꓥ꓿ ꓬꓲꓻ ꓙꓬ ꓡꓯꓽ ꓘꓳ ꓠ ꓗꓹ ꓥ ꓥ꓿ ꓞꓳ ꓐꓳˍ ꓟꓲ ꓟꓽ ꓐꓳ ꓢꓴ ꓥ ꓟꓲ ꓮ ꓡꓲ ꓐ ꓡ ꓡꓰ ꓡꓯꓼ ꓒꓯꓹ ꓟꓲ ꓬꓲꓻ ꓙꓬ ꓓꓴ ꓥ꓾ ꓒꓴ ꓗꓪ ꓐꓰ ꓬꓲꓻ ꓙꓬ ꓓꓴ ꓥ꓾ ꓜꓽ ꓗꓪ ꓜꓽ ꓓꓴ ꓗꓪ ꓐꓰ ꓬꓲꓻ ꓙꓬ ꓓꓴ ꓥ꓿ ꓠꓬꓲꓸ ꓟꓬ ꓡꓰ ꓗꓪ ꓛꓲ ꓛꓲ ꓥ ꓟꓲ ꓕꓱ ꓡꓱ ꓮꓽ ꓘꓶꓸ ꓬꓲꓻ ꓙꓬ ꓡꓯꓽ ꓘꓳ ꓔꓬ ꓟ ꓥꓳ ꓥ꓿ ꓮꓽ ꓟ ꓔꓯ ꓡꓰ ꓢꓲ ꓟꓽ ꓠ ꓮꓸ ꓙꓬ ꓟꓶ ꓔꓬ ꓢꓴ ꓥ ꓕ ꓑꓳꓸ ꓔꓯ ꓬꓲꓻ ꓙꓬ ꓟ ꓕꓱ ꓡꓱ ꓙꓳˍ꓿ ꓝꓮꓲ ꓠꓬ ꓢꓲꓽ ꓒ ꓟꓸ ꓤ ꓑꓳꓸ ꓗꓪ ꓥ ꓟꓲ ꓕꓱ ꓡꓱ ꓬꓲꓻ ꓙꓬ ꓟ ꓬꓲ ꓧꓪ ꓧꓪ ꓙꓳˍ꓿ ꓠꓬꓲ ꓟꓲ ꓣꓳ ꓗꓳ ꓡꓳ ꓗꓪ ꓥ ꓟꓲ ꓦꓲ ꓐꓬꓱ ꓑꓽ ꓔ ꓟ ꓑꓽ ꓔ ꓑꓽ ꓔ ꓑꓽ ꓔ ꓬꓲꓻ ꓙꓬ ꓟ ꓬꓰ ꓗꓹ ꓛꓲ ꓠꓲ ꓐꓬꓱ ꓙꓳ ꓙꓳˍ ꓟ ꓥ ꓟ꓿ ꓮꓸ ꓙꓵ ꓟ ꓗꓪ ꓠꓬꓲ ꓠꓹ ꓟꓶ ꓡ ꓢꓲ ꓮ ꓡꓲ ꓗꓪ ꓟꓶ ꓔꓬ ꓢꓲ ꓟ ꓡꓯꓼ ꓫꓵ ꓔꓱꓹ ꓠꓬꓲ ꓡꓯꓼ ꓫꓵ ꓬꓲ ꓫꓵꓽ ꓓꓳꓽ ꓟ ꓡꓯꓼ ꓫꓵ ꓐꓯ ꓩꓴ꓾ ꓬꓲ ꓫꓵꓽ ꓓꓳꓽ ꓟ ꓡꓯꓼ ꓫꓵ ꓐꓯ ꓩꓴ ꓢꓲ ꓠꓲ ꓮ ꓡꓲ ꓗꓪ ꓕꓱ ꓚꓱꓹ ꓙꓰ ꓟꓽ ꓓ ꓟ ꓕꓱ ꓚꓱꓹ ꓙꓰ ꓓ ꓟ ꓗꓪ ꓢꓷꓸ ꓙ ꓟꓳ ꓙ ꓟꓵꓽ ꓪꓴꓽ ꓗꓪ ꓐꓰ ꓟꓸ ꓟꓲ ꓚ ꓩꓴ ꓡ ꓟ ꓡꓰ ꓐꓰ ꓮꓽ ꓟ ꓔꓯ ꓟꓲ ꓕꓱ ꓡꓱ ꓐꓯ ꓟꓸ ꓖꓶ ꓢꓲ ꓢꓷꓸ ꓡꓰ ꓢꓲ ꓠꓲ ꓖꓳ ꓕꓲ ꓚꓱꓹ ꓗꓪ ꓟꓽ ꓙꓰ ꓠꓹ ꓟ ꓜꓽ ꓟꓳ ꓠꓹ ꓟ ꓦꓲ ꓐꓬꓱ ꓑ ꓔ ꓡꓰ ꓚꓳ ꓢꓲ ꓠꓬꓲ ꓟꓲ ꓕꓲ ꓠꓬꓲ ꓟ ꓥꓪ ꓛꓳ ꓧꓳ ꓚꓳ ꓖꓴ ꓪ꓿ ꓮꓸ ꓫꓵ ꓐꓴ ꓓꓴ ꓑ ꓫꓬꓼ ꓔꓯ ꓠꓲꓹ ꓠꓵ ꓟ ꓑꓶꓸ ꓓꓴ ꓥꓳ꓿ ꓢꓲ ꓒꓽ ꓙꓲˍ ꓟ ꓗꓪ ꓠꓬꓲ ꓕꓱ ꓡꓱ ꓗꓹ ꓫꓵꓽ ꓥ ꓐꓷˍ꓿ ꓖꓳ ꓡꓱ ꓠꓬꓲ ꓮꓸ ꓙꓬ ꓟꓶ ꓔꓬ ꓢꓲ ꓣꓳ ꓮ ꓡꓲ ꓬꓰˍ ꓐꓯ ꓔꓯ ꓬꓲ ꓙ ꓡꓯꓽ ꓘꓳ ꓠꓹ ꓟ ꓠꓬꓲ ꓣꓳ ꓟꓲ ꓐꓬꓱ ꓘꓶꓽ ꓥꓳ꓿ ꓮꓸ ꓫꓵ ꓐꓴ ꓓꓴ ꓕꓱ ꓡꓱ ꓐꓯ ꓠꓲꓹ ꓫꓵˍ ꓥ꓿ ꓟ-ꓕꓲ-ꓕꓳ 25 ꓕꓱ ꓗꓪ ꓡꓳꓸ ꓠꓬꓲ ꓡꓯ꓿ ꓟ-ꓕꓲ-ꓕꓳ 25 ꓕꓱ 33 ꓝꓲꓸ ꓗꓪ ꓐꓰ ꓲ ꓠꓬꓲ ꓥꓪ 33 ꓝꓲꓸ꓿ ꓖꓳ ꓡꓱ ꓢꓲ ꓮ ꓣꓳ ꓔꓯ ꓠꓬ ꓡꓯꓼ ꓙ ꓕꓲ ꓛꓱꓽ ꓗꓪ ꓮꓸ ꓛꓲ ꓔꓯ ꓠꓬ ꓡꓯꓼ ꓶꓸ ꓕꓲ ꓛꓱꓽ ꓗꓪ ꓔꓬ ꓝꓲˍ ꓡꓳ꓿ ꓖꓳ ꓕꓯ ꓪ ꓔꓲ ꓠꓬ ꓬꓲ ꓡꓯꓼ ꓙ ꓕꓲ ꓛꓱꓽ ꓗꓪ ꓔꓬ ꓢꓴ ꓔꓯ ꓥꓪ ꓐꓹ ꓐ ꓡꓰ ꓖꓶ ꓡ ꓟ ꓶꓼ ꓤ ꓫꓱꓹ ꓤ ꓟꓶ ꓢꓴ ꓠꓴ ꓪꓽ ꓠꓬ ꓟꓵꓽ ꓚꓰꓼ ꓟꓲ ꓚꓰꓼ ꓕꓯˍ ꓡꓰ ꓠꓴ ꓪꓽ ꓐꓱ ꓶ ꓙꓽ ꓖꓶ ꓔ ꓟ ꓡꓯꓼ ꓪ ꓗꓴꓷꓼ ꓗꓪ ꓘꓳ ꓣꓴ ꓡꓯ꓿ ꓮ ꓡꓲꓳ ꓐꓯ ꓠꓬ ꓕꓱ ꓗꓪ ꓡꓳ ꓥ꓿ ꓮ ꓡꓲꓳ ꓐꓯ ꓠꓬ ꓥꓪ ꓦꓰꓼ ꓟꓷꓼˍ ꓕꓯ ꓠꓴ ꓪꓽ ꓥꓪ ꓔꓯ ꓖꓶ ꓜꓽ ꓡꓳ꓿ ꓥꓪ ꓢꓲꓽˍ ꓕꓯ ꓠꓴ ꓪꓽ ꓥꓪ ꓔꓯ ꓖꓶ ꓓꓳ ꓡꓳ꓿ ꓥꓪ ꓞꓳ ꓬꓯꓼ ꓟꓴ ꓔꓬ ꓕꓯ ꓠꓴ ꓪꓽ ꓥꓪ ꓔꓯ ꓘꓳ ꓣꓴ ꓡꓳ꓿ ꓥꓪ ꓙꓬꓽ ꓡꓯꓽ ꓟꓴ ꓗꓪ ꓠꓴ ꓪꓽ ꓥꓪ ꓔꓯ ꓖꓶ ꓖꓪꓽ ꓡꓳ꓿ ꓥꓪ ꓠꓻ ꓔꓬ ꓕꓯ ꓠꓴ ꓪꓽ ꓥꓪ ꓔꓯ ꓠꓬꓲ ꓙ ꓡꓳ꓿ ꓐꓱ ꓓꓴꓽ ꓗꓪ ꓔꓬ ꓕꓯ ꓠꓴ ꓪꓽ ꓥꓪ ꓔꓯ ꓔꓱꓹ ꓠꓬꓲ ꓡꓳ ꓐꓯˍ ꓡꓳ꓿ ꓕꓱ ꓟ ꓚꓲ ꓠꓬ ꓫꓱꓸ ꓤ ꓟ ꓟꓲꓽ ꓕꓲ ꓩꓴ ꓗꓪ ꓔꓱꓹ ꓠꓬꓲ ꓔꓬ ꓥ꓿ ꓫꓱꓸ ꓤ ꓟ ꓟꓲꓽ ꓗꓪ ꓡꓳꓹ ꓬꓰˍ ꓥ꓿ ꓥꓪ ꓖꓶ ꓕꓲ ꓧꓪꓹ ꓗꓪ ꓟꓸ ꓒ ꓐꓹ ꓐꓲ ꓔꓬ ꓗꓪ ꓙꓰ ꓢꓲ ꓠꓲ ꓬꓲ ꓔꓯ ꓪꓽ ꓘꓴ ꓖꓶ ꓬꓲ ꓔꓯ ꓢꓯꓼ ꓖꓶ ꓬꓲ ꓔꓯ ꓥꓪ ꓬꓲ ꓔꓯ ꓕꓱ ꓡꓱ ꓐꓯ ꓖꓶ ꓟꓸ ꓒꓽꓳ꓾ ꓠꓱꓸ ꓐꓯꓼ ꓠꓱꓸ ꓙꓲ ꓑꓶꓸ ꓓꓴ ꓡ ꓫꓵꓽ ꓟ ꓥ꓿ ꓕꓱ ꓟ-ꓕꓲ-ꓕꓳ 25 ꓕꓱ ꓕꓱ ꓟ ꓑꓶꓸ ꓓꓴ ꓡ ꓫꓵꓽ ꓥꓳ꓿ ꓬꓲ ꓔꓯ ꓥ ꓟꓲ ꓕꓱ ꓡꓱ ꓐꓯ ꓖꓶ ꓪ꓿ ꓕꓱ ꓗꓪ ꓐꓯ ꓠꓬ ꓡꓯꓼ ꓙ ꓕꓲ ꓛꓱꓽ ꓗꓪ ꓔꓬ ꓢꓴ ꓔꓯ ꓡꓰ ꓐꓯ꓾ ꓥꓪ ꓞꓳ ꓬꓯꓼ ꓟꓴ ꓔꓬ ꓕꓯ ꓥꓪ ꓔꓯ ꓔꓱꓹ ꓠꓬꓲ ꓡꓳ꓿ ꓥꓪ ꓦꓰꓼ ꓟꓷꓼˍ ꓕꓯ ꓥꓪ ꓔꓯ ꓖꓶ ꓜꓽ ꓡꓳ꓿ ꓖꓪꓽ ꓓꓴ ꓟꓽ ꓙꓳˍ ꓕꓯ ꓥꓪ ꓔꓯ ꓖꓶ ꓖꓪꓽ ꓡꓳ꓿ ꓐꓱ ꓓꓴꓽ ꓗꓪ ꓔꓬ ꓕꓯ ꓥ ꓠꓬ ꓠꓻ ꓓꓴ ꓒꓬꓽ ꓓꓴ ꓔꓳꓹ ꓜꓳꓽˍ ꓕꓯ ꓥꓪ ꓔꓯ ꓠꓬꓲ ꓙ ꓡꓳ꓿ ꓦꓰꓼ ꓟꓷꓼˍ ꓕꓯ ꓥꓪ ꓔꓯ ꓜꓻ ꓖꓶ ꓜꓽ ꓡꓳ꓿ ꓢꓲꓹ ꓕꓯ ꓥꓪ ꓔꓯ ꓖꓶ ꓓꓳ ꓡꓳ ꓐꓯ ꓕꓯ꓾ ꓮ ꓐꓶ ꓢꓲ ꓒꓽꓳ꓾ ꓥꓪ ꓠꓴꓽ ꓕꓯ ꓖꓶ ꓪ꓾ ꓥꓪ ꓠꓴꓽ ꓟꓽ ꓢꓷꓸ ꓡꓯ꓾ ꓥꓪ ꓠꓴꓽ ꓟꓽ ꓬꓰ ꓠꓬꓲ ꓡꓯ꓿ ꓮ ꓡꓲ ꓐꓯ꓾ ꓚꓪ ꓬꓲ ꓓꓳ ꓗꓪ ꓐꓯ ꓖꓶ ꓡ ꓟ ꓠꓬ 40 ꓝꓲꓸ ꓗꓪ ꓕꓱ ꓡꓱ ꓐꓯ꓾ ꓖꓳ ꓕꓯ ꓪ ꓔꓲ ꓡꓰ ꓬꓲ ꓪꓽ ꓔꓯ꓾ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ꓾ ꓥꓪ ꓬꓲꓼ ꓥꓪ ꓠꓬꓲ ꓗꓳ ꓡꓳ ꓗꓪ ꓮꓸ ꓫꓵ ꓚꓬꓹ ꓟꓽ ꓒꓵꓽ ꓢꓴ ꓕꓲ ꓣꓳ ꓔꓯ ꓬꓰ ꓙˍ ꓟ ꓠꓬ ꓥꓪ ꓔꓯ ꓬꓰ ꓙ ꓬꓰˍ ꓟ ꓥꓳ ꓐꓰ ꓒꓳꓹ ꓖꓶˍ ꓡꓳ꓿ ꓕꓲ ꓗꓴ ꓡꓱ ꓠꓬꓲ ꓣꓳ ꓟꓲ ꓠꓯ ꓗꓪ ꓢꓯꓸ ꓔꓬ ꓕꓯ ꓬꓲꓼ ꓤ ꓠꓬꓲ ꓤ ꓐꓴ ꓟꓽ ꓓ ꓟꓽ ꓢ ꓬꓲ ꓘꓴꓸ ꓓꓽ ꓟ ꓟꓽ ꓥ ꓐꓯˍ ꓟꓲ ꓕꓲ ꓑꓶꓸ ꓑꓶꓸ ꓗꓪ ꓪꓴ-ꓢ ꓟꓲꓽ ꓗꓪ ꓫꓱꓸ ꓤ ꓟ ꓟꓲꓽ ꓗꓪ ꓣꓱꓽ ꓬꓯꓼ ꓢꓴ ꓔꓯ ꓖꓶˍ ꓟ ꓟꓲꓽ ꓗꓪ ꓔ ꓪ ꓟ ꓠꓽ ꓮꓸ ꓟꓬꓸ ꓟꓽ ꓞꓲ ꓒꓵꓽˍ ꓟ ꓥ ꓐꓷ꓿ ꓔꓱ ꓗꓪ ꓢꓲꓽ ꓫꓬ ꓕꓳ ꓗꓪ ꓡꓳꓸ ꓠꓬꓲ ꓕꓯ ꓦ ꓡꓱ ꓚꓱꓽ ꓔꓯ ꓡꓰ ꓮꓽ ꓘꓶꓸ ꓟꓽ ꓐꓯ ꓠꓬꓹ ꓢꓲ ꓦ ꓡꓱ ꓢꓴ ꓔꓯ ꓐꓯ ꓠꓽ ꓐꓯ ꓔꓬ ꓐꓶꓸ ꓥꓳ꓿ ꓖꓳ ꓡꓱ ꓟꓲ ꓪꓴꓸ ꓫꓵꓽ ꓔꓯ ꓟꓳꓸ ꓮꓽ ꓘꓶꓸ ꓟꓽ ꓐꓯ ꓔꓬ ꓣꓱꓽ ꓙ ꓚꓱꓹ ꓗꓪ ꓐꓰ ꓕꓱ ꓡꓱ ꓫꓵꓽ ꓡ ꓞꓳ ꓔꓯ ꓣꓱꓽ ꓙ ꓗꓷ ꓟ ꓡ ꓞꓳ ꓔꓯ ꓡꓯꓼ ꓙ ꓕꓲ ꓛꓱꓽ ꓗꓪ ꓔꓬ ꓢꓲ ꓠꓲ ꓟꓵꓽ ꓚꓰꓼ ꓟꓲ ꓚꓬ ꓡꓰ ꓙꓽ ꓖꓶ ꓔ ꓟ ꓕꓱ ꓥꓪ ꓡꓯꓼ ꓪ ꓟꓵꓽ ꓗꓪ ꓡꓯ ꓐꓯ ꓔ ꓮꓸ ꓟꓬꓸ ꓟꓽ ꓞꓲ ꓗꓹ ꓛꓲ ꓟ ꓐꓯ ꓘꓶꓽ ꓕꓲ ꓟ ꓥꓳ꓿ ꓖꓳ ꓠꓲꓹ ꓠꓵ ꓟ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓬ ꓕꓯ ꓠꓬ ꓣꓳ ꓟꓲ ꓠꓯ ꓗꓪ ꓔꓳꓹ ꓜꓳꓽ ꓡ ꓟ ꓫꓵꓽ ꓪꓴ ꓠꓬ ꓣꓳ ꓟꓽ ꓔꓳꓹ ꓜꓳꓽ ꓡꓰ ꓢꓴ ꓔꓳꓹ ꓜꓳꓽ꓾ ꓢꓴ ꓟꓽ ꓔꓳꓹ ꓜꓳꓽ ꓡꓰ ꓣꓳ ꓔꓳꓹ ꓜꓳꓽ꓾ ꓕꓲ ꓟ ꓛꓳꓽ ꓕꓲ ꓟ ꓣꓱꓽ ꓙ ꓡꓯꓽ ꓘꓳ ꓠꓯꓹ ꓟ ꓠꓬ ꓪꓴ-ꓢ ꓠꓲꓹ ꓡꓶꓽ ꓥ꓾ ꓢꓲ ꓒꓽ ꓠꓲꓹ ꓡꓶꓽ ꓥ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓟ ꓦꓬꓼ ꓠꓬꓲ ꓗꓪ ꓠꓬꓲ ꓬꓲꓻ ꓙ ꓡꓯꓽ ꓘꓳ ꓠꓹ ꓟ ꓮꓽ ꓘꓶꓸ ꓣꓱꓽ ꓬꓯꓼ ꓡꓳ꓿ ꓕꓱ ꓡꓱ ꓫꓵꓽ ꓮꓸ ꓙꓵ ꓟꓶˍ ꓟ ꓦꓬꓼ ꓠꓬꓲ ꓗꓪ ꓥ ꓟꓲ ꓬꓲꓻ ꓙ ꓡꓯꓽ ꓘꓳ ꓠꓹ ꓟ ꓮꓽ ꓘꓶꓸ ꓣꓱꓽ ꓬꓯꓼ ꓟ ꓥꓳ꓿ ꓠꓬꓲꓸ ꓟꓲ ꓬꓲꓻ ꓙ ꓡꓯꓽ ꓘꓳˍ ꓟ ꓔꓯ ꓟꓳꓸ ꓐꓯ ꓕꓯ ꓣꓳ ꓦ ꓡꓱ ꓢꓴ ꓠꓱꓸ ꓐꓯꓼ ꓢꓴ ꓬꓲꓻ ꓙ ꓠꓯ ꓖꓳ ꓡꓱ ꓟꓲ ꓟꓬꓽ ꓠꓬꓲ ꓠꓯ ꓦ ꓡꓱ ꓢꓴ ꓗꓪ ꓐꓰ ꓪꓴꓸ ꓔꓴ ꓡ ꓟ ꓘꓶꓸ ꓡꓳꓸ ꓟꓳ ꓟ ꓔꓯ ꓢꓲꓽ ꓫꓬ ꓕꓳ ꓗꓪˍ ꓟꓲ ꓡꓳꓸ ꓟꓳ꓾ ꓝꓮꓲ ꓠꓬꓲ ꓠꓬꓲꓸ ꓟꓲ ꓚ ꓟꓲꓽ ꓗꓪˍ ꓟꓲ ꓕꓱ ꓡꓱ ꓡꓳꓸ ꓟꓳˍ꓿ ꓮꓸ ꓫꓵ ꓐꓴ ꓓꓴ ꓬꓲ ꓪꓽ ꓠꓽ ꓥꓪ ꓠꓴꓽ ꓮ ꓪꓴ ꓟꓽ ꓥ꓾ ꓥꓪ ꓠꓴꓽ ꓠꓬꓲ ꓤ ꓟꓽ ꓥ꓾ ꓥꓪ ꓠꓴꓽ ꓟ ꓣꓳ ꓟꓽ ꓥ꓿ ꓮꓸ ꓫꓵ ꓐꓴ ꓓꓴ ꓖꓳ ꓡꓱ ꓥ ꓟꓲ ꓙꓲ-ꓢꓴ ꓬꓰ-ꓢꓴ ꓠꓯꓸꓼ ꓗꓪ ꓔꓬ ꓢꓴ ꓠꓬꓲ ꓮꓸ ꓬꓲꓼ ꓙꓰ ꓤ ꓮꓸ ꓝꓲ ꓠꓬꓲ ꓟ ꓕꓱ ꓡꓱ ꓫꓵꓽ ꓠꓲꓹ ꓟ ꓗꓪ ꓐꓰ ꓡꓯꓼ ꓟ ꓘꓳꓼ ꓠꓬꓲ ꓛꓲ ꓟ ꓠꓽ ꓐꓯˍ ꓟ ꓐꓴ ꓓꓴ ꓡꓯꓼ ꓟ ꓘꓳꓼ ꓠꓬꓲ ꓛꓲ ꓟ ꓠꓽ ꓐꓯˍ ꓟ ꓪꓴꓸ ꓙꓴ ꓕꓱ ꓡꓱ ꓫꓵꓽ ꓠꓲꓹ ꓟ ꓗꓪ ꓐꓰ ꓟꓽ ꓬꓰ ꓟꓽ ꓓ ꓟ ꓕꓱ ꓡꓱ ꓫꓵꓽ ꓑꓶꓸ ꓓꓴ ꓬꓰ ꓙ ꓡꓯꓽ ꓘꓳ ꓔꓬ ꓟ ꓥꓳ꓿ ꓟꓰ-ꓡꓲ-ꓗꓸ ꓟꓵꓽ ꓗꓪ ꓫꓸ ꓤ ꓟꓶ ꓤ ꓢꓴ ꓔꓯ ꓬꓰ ꓙ ꓢꓴ ꓕꓲ ꓜꓴ ꓕꓲ ꓜꓴ ꓮꓽ ꓓꓵꓽ ꓟ ꓥ ꓮꓽ ꓟꓬꓹ ꓜꓴ ꓙꓳˍ꓿ ꓖꓳ ꓕꓯ ꓠꓬꓲ ꓖꓳ ꓕꓲ ꓣꓳ ꓠꓬ ꓕꓱ ꓡꓱ ꓐꓯ ꓫꓵ꓿ ꓥꓪ ꓔꓯ ꓠꓬ ꓑꓸ ꓑꓸ ꓟ 20 ꓟ ꓖꓶ ꓡꓯ꓾ ꓥꓪ ꓔꓯ ꓠꓬ ꓒꓲ-ꓤ-ꓦ ꓟ 30 ꓘꓴꓸ ꓖꓶ ꓡꓯ ꓐꓯ ꓕꓯ ꓠꓴ ꓮ ꓡꓲ ꓬꓰ ꓐꓯ ꓕꓯ ꓠꓬ ꓥꓪ ꓙ ꓖꓴ ꓬꓲ ꓟꓶ ꓔꓬ ꓢꓴ ꓓꓴ ꓙ ꓖꓴ ꓜꓻ ꓓꓰꓽ ꓔꓬ ꓢꓴ ꓓꓴ ꓬꓰ ꓬꓰ ꓥ ꓐꓯ ꓕꓯ ꓕꓲ ꓟ ꓠꓽ ꓥꓪ ꓠꓴ ꓡꓲ ꓬꓰ ꓙ ꓙ ꓥ꓾ ꓥꓪ ꓠꓴ ꓖꓶ ꓔ ꓓꓴ ꓥ꓾ ꓥꓪ ꓠꓴ ꓖꓶ ꓠꓲꓹ ꓒꓴ ꓥ ꓚ ꓚ ꓥꓳ ꓐꓯ ꓢꓲ ꓠꓲ ꓖꓳ ꓗꓪ ꓙꓵꓻ ꓔꓲ ꓔꓲ ꓢꓴ ꓡꓰ ꓪꓽ ꓡꓰ ꓟꓬ ꓢꓲ ꓒꓴ ꓡꓳ꓿ ꓖꓳ ꓡ ꓟ ꓕꓱ ꓡꓱ ꓫꓵꓽ ꓠꓽ ꓙꓳˍ ꓙꓳˍ ꓠꓯ ꓪꓴꓸ ꓡꓰ ꓟꓲ ꓬꓲꓻ ꓙ ꓟꓽ ꓠꓸ ꓪ ꓡꓰ ꓓꓵꓽ ꓙꓽ ꓪ ꓫꓵꓽ꓿ ꓖꓳ ꓡꓱ ꓟꓲ ꓕꓲ ꓣꓳ ꓟ ꓠꓹ ꓔꓳ ꓝꓲ ꓗꓷ ꓕꓯ ꓠꓯ ꓕꓱ ꓟ ꓔꓯ ꓥꓪ ꓠꓴ ꓡꓲ ꓬꓲꓻ ꓙ ꓠꓴ ꓐꓳ ꓟꓽ ꓛꓲ ꓥꓪ ꓠꓴ ꓗꓷ ꓔ ꓓꓴ ꓥ ꓢꓲ ꓬꓲ ꓪꓽ ꓖꓳ ꓓꓱ ꓡꓰ ꓖꓲ ꓢꓲ ꓬꓲꓻ ꓙ ꓪ꓿ ꓕꓱ ꓡꓱ ꓫꓵꓽ ꓟ ꓔꓯ ꓮꓸ ꓟꓬꓸ ꓟꓽ ꓞꓲ ꓡꓳꓸ ꓐꓲꓽˍ ꓟ ꓟꓲꓽ ꓐꓬꓱꓼ ꓘꓶꓽ ꓥꓳ ꓥ꓿ ꓖꓳ ꓡꓱ ꓠꓬ ꓮꓽ ꓘꓶꓸ ꓗꓹ ꓛꓲˍ ꓟ ꓕꓱ ꓡꓱ ꓣꓱꓽ ꓙ ꓡꓯꓽ ꓘꓳˍ ꓟ ꓠꓽ ꓮꓸ ꓟꓬꓸ ꓟꓽ ꓞꓲ ꓠꓲꓹ ꓗꓪ ꓫꓵ ꓓꓴ ꓥꓳ꓿ ꓮꓸ ꓬꓲꓼ ꓠꓬꓲ ꓤ ꓮꓸ ꓝꓲ ꓠꓲꓹ ꓟ ꓠꓲꓹ ꓟ ꓡꓯꓼ ꓟ ꓘꓳꓼ ꓠꓬ ꓛꓲ ꓟ ꓠ ꓠꓵꓻ ꓠꓲꓹ ꓗꓪ ꓐꓰ ꓣꓱꓽ ꓙ ꓡꓯꓽ ꓘꓳˍ ꓟ ꓠꓽ ꓮꓽ ꓘꓶꓸ ꓒꓵꓽˍ ꓟ ꓥꓳ꓿ ꓖꓳ ꓡꓱ ꓠꓬꓲ ꓕꓱ ꓡꓱ ꓫꓵꓽ ꓮꓸ ꓙꓬ ꓟꓶˍ ꓟ ꓦꓬꓼ ꓠꓬꓲ ꓗꓪ ꓣꓳ ꓪꓴ-ꓢ ꓤ ꓠꓱ ꓬꓰ ꓠꓹ ꓔ ꓟ ꓠꓬ ꓠꓬꓲꓽ ꓫꓵꓽ ꓔꓯ ꓡꓳꓸ ꓟꓳˍ꓿ ꓕꓲ ꓣꓱꓽ ꓙ ꓡꓯꓽ ꓘꓳˍ ꓟ ꓫꓱꓸ ꓤ ꓡꓯꓽ ꓘꓳˍ ꓟ ꓥꓳ꓿ ꓠꓬꓲꓽ ꓑꓶꓸ ꓕꓲ ꓑꓶꓸ ꓟ ꓠꓬ ꓪꓽ ꓘꓴ ꓙ ꓡꓯꓽ ꓘꓳˍ ꓟ ꓕꓱ ꓟ ꓖꓶ ꓟꓽ ꓘꓶꓹ ꓣꓱꓽ ꓬꓰ ꓥ꓿ ꓥꓪ ꓖꓶ ꓮ ꓡꓲ ꓟꓽ ꓢꓷ꓾ ꓮꓽ ꓟꓲ ꓟꓶꓽ ꓘꓶꓽ ꓖꓶ ꓥꓳ꓾ ꓫꓵꓻ ꓟꓲ ꓟꓶꓽ ꓘꓶꓽ ꓖꓶ ꓥꓳ꓾ ꓟꓶꓽ ꓦ ꓟ ꓔꓶ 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 ꓡꓰ ꓟꓶꓽ ꓦ ꓟ ꓟꓬ ꓟꓽ ꓞꓲ ꓡꓰ ꓪꓴ-ꓢ ꓕꓱ ꓑ ꓥꓪ ꓠꓽ ꓮ ꓠꓬꓲ ꓣꓴ ꓠ ꓔ ꓟ ꓙꓳ ꓐꓯ ꓢꓲ ꓪꓽ ꓘꓴ ꓗꓷ ꓔꓯ ꓫꓬꓼ ꓕꓲ ꓑ ꓠꓽ ꓬꓰ ꓡ꓿ ꓮ ꓡ ꓛꓲ ꓡ ꓕꓲ ꓧꓪ ꓜꓯꓼ ꓩꓴ ꓡ꓿ ꓮ ꓐꓳ ꓕꓲ ꓟ ꓡꓰ ꓥ꓿ ꓕꓲ ꓧꓪ ꓧꓪ ꓮ ꓐꓳ ꓕꓲ ꓟ ꓪꓴ-ꓢ ꓠꓲ ꓬꓲ ꓓꓻ ꓬꓲ ꓕꓲ ꓫꓵꓽ ꓚꓲ ꓙꓳ ꓫꓬꓼ ꓡꓰ ꓖꓶ ꓔ ꓥ꓿ ꓕꓱ ꓡꓱ ꓫꓵꓽ ꓖꓶ ꓓꓵꓽ ꓙ ꓛꓲ ꓥ꓿ ꓖꓳ ꓡꓱ ꓪꓽ ꓘꓴ ꓟ ꓠꓬ ꓘꓶꓻ ꓒꓵꓽ ꓥ꓿ ꓪꓽ ꓘꓴ ꓟ ꓠꓬ ꓣꓳ ꓚꓱꓹ ꓛꓬ ꓐꓱ ꓪꓴ-ꓢ ꓔꓯ ꓪꓽ ꓘꓴ ꓟ ꓡꓰ ꓟꓽ ꓞꓲ ꓬꓲꓼ ꓤ ꓠꓬꓲ ꓤ ꓐꓳ ꓐꓱ ꓛꓬ ꓢꓴ ꓢꓴ ꓐꓱ ꓦꓲ ꓟꓶ ꓔꓬ ꓢꓴ ꓐꓱ ꓣꓱꓽ ꓬꓯꓼ ꓢꓴ ꓐꓱ ꓪꓴ-ꓢ ꓔꓯ ꓟꓽ ꓢꓷꓸ ꓢꓴ ꓐꓱ ꓪꓽ ꓘꓴ ꓙ ꓟ ꓠꓽ ꓘꓶꓻ ꓣꓱꓽ ꓬꓯꓼ ꓟ ꓥꓳ꓿ ꓖꓳ ꓡꓱ ꓠꓬꓲ ꓫꓱꓸ ꓤ ꓡꓯꓽ ꓘꓳ ꓟ ꓐꓰ ꓪꓽ ꓘꓴ ꓙ ꓡꓯꓽ ꓘꓳ ꓟ ꓠꓬ ꓣꓳ ꓪꓴ-ꓢ ꓤ ꓠꓱ ꓟꓶ ꓐꓰ ꓐꓬꓱꓼ ꓘꓶꓽ ꓥꓳ ꓥ꓿ ꓣꓳ ꓠꓬ ꓟꓶꓽ ꓦ ꓕꓱ ꓟ ꓔꓯ ꓗꓽ ꓟꓽ ꓐ ꓡ꓿ ꓮꓸ ꓙꓬ ꓟꓶˍ ꓟ ꓔꓯ ꓮꓽ ꓟꓲ ꓣꓳ ꓗꓽ ꓟꓽ ꓐ ꓡ꓿ ꓖꓳ ꓡꓱ ꓥ ꓟꓲ ꓪꓴ-ꓢ ꓟꓲꓽ ꓗꓪ ꓣꓳ ꓔ ꓙ ꓐ ꓡ ꓡꓳ꓿ ꓮꓲ ꓟꓯ꓿ ꓖꓳ ꓡꓱ ꓠꓬꓲ ꓪꓴ-ꓢ ꓟꓲꓽ ꓕꓯ ꓢꓲ ꓒꓵꓽ ꓫꓵꓽ ꓟꓽ ꓙꓳ ꓡꓯ꓿ ꓖꓳ ꓡꓱ ꓠꓬꓲ ꓣꓳ ꓮ ꓡꓲ ꓫꓵꓽ ꓡꓰ ꓐꓯ꓿ ꓣꓳ ꓥ ꓟꓲ ꓖꓪ ꓙꓱ ꓡꓯꓽ ꓘꓳ ꓔꓬ ꓥ꓿ ꓖꓳ ꓗꓪ ꓮꓸ ꓙꓬ ꓟꓶ ꓗꓪ ꓣꓳ ꓡꓯꓸ ꓡꓰ ꓡꓯ ꓐꓯ꓿ ꓮꓸ ꓗꓶꓸ ꓖꓶ ꓜꓲꓼ ꓜꓲꓼ ꓙꓳ ꓕꓯ ꓡꓳ ꓗꓶꓸ ꓖꓶ ꓜꓲꓼ ꓜꓲꓼ ꓙꓳ꓿ ꓮꓸ ꓡꓴꓽ ꓖꓶ ꓣꓱꓽ ꓬꓰ ꓙꓳ꓾ ꓐꓴ ꓞꓶꓽ ꓖꓶ ꓙꓳ꓾ ꓜꓽ ꓓꓴ ꓙꓳ꓾ ꓒꓴ ꓐ ꓖꓶ ꓙꓳ ꓐꓯ ꓕꓯ ꓣꓳ ꓡꓯꓸ ꓡꓯꓽ ꓫꓵ ꓟꓲꓽ ꓑꓶꓸ ꓕꓱ ꓟ ꓡꓯꓽ ꓫꓵ ꓒꓴ ꓔꓬ ꓪ꓿ ꓮꓸ ꓟꓬꓸ ꓟꓽ ꓞꓲ ꓠꓲꓹ ꓗꓪ ꓫꓵ ꓓꓴ ꓥꓳ꓿ ꓗꓳ ꓡꓳ ꓡ ꓟ ꓗꓪ ꓕꓲ ꓧꓪꓹ ꓓꓰ ꓡꓳꓽ ꓟꓲꓽ ꓟꓲꓽ ꓗꓪ ꓟꓬ ꓘꓳ ꓚ ꓟꓽ ꓠꓽ ꓪ꓿ ꓕꓲ ꓧꓪꓹ ꓖꓳ ꓡꓱ ꓔꓲ ꓟꓶ ꓡ ꓪ꓿ ꓡꓳ ꓘꓳ ꓥ ꓟꓽ ꓥ ꓟ ꓠꓬ ꓟꓽ ꓢꓷ꓿ ꓪ ꓡꓯ ꓣꓳ ꓘꓳ ꓓꓳ ꓞꓳ ꓗꓪ ꓥ ꓟꓲ ꓐꓯ ꓞꓲ ꓐꓯ ꓟꓲ ꓬꓲ ꓫꓬꓹ ꓙꓲ ꓟ ꓔꓯ ꓩꓴ ꓓ ꓟꓯꓼ ꓗꓽ ꓔꓶꓸ ꓗꓪ ꓛꓲꓳ꓿ ꓮ ꓕꓯ ꓠꓬ ꓠꓴ ꓪꓽ ꓗꓪ ꓙꓰˍ ꓐꓯꓳ꓿ ꓥꓪ ꓠꓴꓽ ꓡꓳꓽ ꓟꓲꓽ ꓟꓲꓽ ꓗꓪ ꓫꓸ ꓤ ꓟꓶ ꓤ ꓢꓲ ꓔꓯ ꓬꓲꓻ ꓙ ꓠꓹ ꓟ ꓐꓯ ꓕꓱ ꓔꓯꓹ ꓬꓰ ꓥ ꓐꓯ ꓔꓯ ꓟꓲꓽ ꓙ ꓒꓲ ꓠꓬ ꓡꓰ ꓐꓯˍ ꓐꓯ ꓔꓯ ꓠꓬ ꓠꓴ ꓪꓽ ꓡꓯꓸ ꓔꓯ ꓔ ꓩꓴˍ ꓐꓯ ꓐꓯ ꓔꓯ ꓥꓪ ꓠꓴꓽˍ ꓟꓲ ꓫꓵꓻ ꓬꓲꓻ ꓙ ꓖꓴ ꓪ ꓕꓱ ꓡꓱ ꓐꓯˍ ꓥ꓿ ꓮ ꓡꓲ ꓕꓲ ꓣꓳ ꓡꓰ ꓠꓲ ꓕꓱ ꓡꓱ ꓫꓵꓽ ꓗꓪ ꓠꓽ ꓮꓽ ꓟ ꓡꓰ ꓔ ꓠꓲꓹ ꓫꓵ ꓮꓽ ꓟ ꓡꓰ ꓣꓱꓽ ꓙ ꓠꓲꓹ ꓫꓵˍ ꓥ꓿ ꓣꓳ ꓪꓴ-ꓢ ꓤ ꓠꓱ ꓐꓴ ꓠꓽ ꓪꓽ ꓜꓲ ꓟꓲ ꓠꓯ ꓐꓱ ꓪꓴꓽ ꓢꓯꓸ ꓔꓬ ꓢꓴ ꓠꓬꓲ ꓟꓳꓻ ꓓꓴ ꓟꓲ ꓠꓯ ꓐꓱ ꓪꓴꓽ ꓞꓼ ꓐꓳ ꓥ ꓠꓬꓲ ꓡꓯꓼ ꓫꓵ ꓣꓱꓽ ꓙ ꓠꓹ ꓟ ꓗꓪ ꓠꓲꓹ ꓟ ꓗ ꓘꓶꓽ ꓣꓱꓽ ꓠꓯꓸꓼ ꓗꓪ ꓒꓴ ꓡ ꓝꓲ ꓡꓯ꓿ ꓟꓶꓽ ꓦ ꓜꓯꓼ ꓟ ꓔꓯ ꓣꓳ ꓗꓽ ꓟꓽ ꓐ ꓡ꓾ ꓮꓸ ꓙꓬ ꓟꓶˍ ꓟ ꓔꓯ ꓣꓳ ꓗꓽ ꓟꓽ ꓐ ꓡ꓾ ꓡꓴꓽ ꓧꓳꓹ ꓧꓪꓽ ꓟ ꓔꓯ ꓣꓳ ꓗꓽ ꓟꓽ ꓐ ꓡ꓿ ꓖꓳ ꓡꓱ ꓥ ꓟꓲ ꓪꓴ-ꓢ ꓟꓲꓽ ꓗꓪ ꓔ ꓙ ꓟ ꓠꓬꓲ ꓣꓳ ꓬꓲ ꓗꓸ ꓘꓳˍ ꓥ ꓐꓯˍ ꓟ ꓔꓯ ꓕꓽ ꓟꓲ ꓡꓰ ꓝꓲ꓿ ꓖꓳ ꓡꓱ ꓠꓬꓲ ꓣꓳ ꓡꓰ ꓕꓱ ꓡꓱ ꓫꓵꓽ ꓦꓬꓼ ꓠꓬꓲ ꓔꓳꓹ ꓤ ꓔꓯ ꓮ ꓡꓲ ꓕꓲ ꓕꓱ ꓗꓪ ꓐꓰ ꓪꓴ-ꓢ ꓟꓲꓽ ꓬꓰ ꓡꓯ ꓐꓯ ꓬꓲꓼ ꓤ ꓠꓬꓲ ꓤ ꓐꓴ ꓠꓬꓲꓸ ꓟꓲ ꓕꓲ ꓟꓲ ꓠꓯ ꓗꓪ ꓬꓲ ꓟꓬꓱ ꓟꓽ ꓞꓲ ꓞꓲ ꓪꓴ-ꓢ ꓟꓲꓽ ꓬꓰ ꓔꓬ ꓢꓴ ꓐꓯ ꓖꓴ ꓟꓽ ꓓ꓿ ꓕꓲ ꓐꓱ ꓠꓯ ꓟꓲ ꓔꓯ ꓟꓽ ꓟꓲ ꓓꓳꓽ ꓔꓯ ꓟꓽ ꓠꓵ꓿ ꓕꓲ ꓐꓱ ꓠꓬ ꓥꓪ ꓠꓴꓽ ꓕꓱ ꓡꓱ ꓬꓲꓻ ꓙ ꓠꓲ ꓥꓪ ꓠꓴꓽ ꓟꓲ ꓟ ꓔꓯ ꓐꓯ ꓶ ꓘꓴ ꓣꓴ ꓟꓽ ꓐ ꓡ ꓢꓴ ꓮꓽ ꓘꓶ ꓙꓳ꓿ ꓕꓲ ꓐꓱ ꓠꓬ ꓕꓱ ꓕꓲ ꓣꓳ ꓟ ꓕꓲ ꓟꓬ ꓬꓲꓻ ꓙꓳ꓾ ꓖꓳ ꓕꓲ ꓟꓬ ꓬꓲꓻ ꓙꓳ꓾ ꓟꓲ ꓠꓲ ꓕꓱ ꓡꓱ ꓐꓯ ꓔꓬ ꓬꓲ ꓪꓽ ꓗꓹ ꓛꓲ ꓙꓳ ꓟꓲ ꓙꓳ ꓥꓳ꓾ ꓔꓯ ꓢꓴ ꓓꓳ ꓟꓲ ꓙꓳ ꓥꓳ꓿ ꓖꓳ ꓡꓯ ꓟꓲ ꓢꓲꓽ ꓫꓬ ꓕꓳ ꓗꓪ ꓣꓱꓽ ꓓꓻ ꓡꓰ ꓐꓯ ꓡꓯꓼ ꓙ ꓬꓰ ꓟ ꓡꓰ ꓐꓯ ꓡꓯꓼ ꓶꓸ ꓕꓽ ꓢꓷꓸ ꓡꓰ ꓝꓲ꓾ ꓡꓯꓼ ꓶꓸ ꓬꓰ ꓟ ꓡꓯꓼ ꓙ ꓕꓽ ꓢꓷꓸ ꓡꓰ ꓝꓲ꓿ ꓮ ꓡꓲ ꓐꓯ ꓠꓬꓲ ꓣꓳ ꓣꓱꓽ ꓙ ꓔꓬ ꓟ ꓮꓽ ꓟ ꓔꓯ ꓣꓱꓽ ꓙ ꓔꓬ ꓥ꓾ ꓪꓴ-ꓢ ꓔꓯ ꓣꓱꓽ ꓙ ꓔꓬ ꓟ ꓥꓳ꓿ ꓖꓳ ꓡꓱ ꓠꓬꓲ ꓠꓲꓹ ꓠꓯꓹ ꓟ ꓬꓲꓼ ꓤ ꓠꓬꓲ ꓤ ꓐꓴ ꓕꓱ ꓡꓱ ꓫꓵꓽ ꓮꓸ ꓙꓬ ꓟꓶˍ ꓟ ꓦꓬꓼ ꓠꓬꓲ ꓗꓪ ꓔꓳꓹ ꓜꓳꓽ ꓕꓯ ꓣꓳ ꓡꓰ ꓮ ꓡꓲ ꓕꓲ ꓒꓳꓹ ꓗꓪ ꓪꓴ-ꓢ ꓟꓲꓽ ꓬꓰ ꓡꓯ ꓐꓯ ꓐꓯˍ ꓟ ꓠ ꓠꓬꓲ ꓘꓶꓽ ꓕꓲ ꓟ ꓔꓯ ꓕꓽ ꓟꓲ ꓡꓰ ꓝꓲ꓿ ꓖꓳ ꓡꓱ ꓠꓬꓲ ꓣꓳ ꓢꓳ ꓗꓷ ꓟ ꓠꓬꓲ ꓪꓴꓸ ꓕꓲ ꓘꓶꓽ ꓗꓪ ꓠꓬꓲ ꓕꓲ ꓟꓲ ꓠꓯ ꓗꓪ ꓮꓸ ꓙꓬ ꓟꓶˍ ꓟ ꓠꓬ ꓞꓳ ꓤ ꓪꓽ ꓤ ꓟꓸ ꓟꓽ ꓠꓽ ꓟ ꓐꓴ ꓓꓴ ꓪꓴ-ꓢ ꓐꓯ ꓟꓴ ꓘꓶꓽˍ ꓟ ꓥꓳ꓿ ꓠꓬꓲ ꓟ ꓕꓲ ꓟ ꓠꓬꓲꓸ ꓟꓲ ꓮꓸ ꓙꓬ ꓟꓶˍ ꓟ ꓠꓬ ꓣꓳ ꓟꓲ ꓠꓯ ꓡ ꓞꓳ ꓣꓳ ꓢꓯꓸ ꓔꓬ ꓢꓴ ꓮꓸ ꓙꓬ ꓟꓽ ꓟꓶ ꓔꓬ ꓢꓴ ꓐꓴ ꓡꓰ ꓬꓲꓻ ꓙ ꓡꓯꓽ ꓘꓳ ꓠꓹ ꓟ ꓫꓱꓸ ꓤ ꓡꓯꓽ ꓘꓳ ꓠꓹ ꓟ ꓣꓳ ꓔꓯ ꓪꓴ-ꓢ ꓡꓰ ꓗꓹ ꓘꓶꓽ ꓒꓴˍ ꓟ ꓟꓲꓽ ꓑꓶꓸ ꓕꓲ ꓟ ꓔꓲ ꓥꓳ ꓐꓯˍ ꓟ ꓕꓲ ꓗꓹ ꓕꓲ ꓘꓶꓽ ꓢꓳ ꓙ ꓡꓯꓽ ꓘꓳ ꓟ ꓕꓲ ꓗꓪ ꓛꓲ ꓥꓳ ꓥ꓿ ꓪꓽ ꓘꓴˍ ꓥꓳ꓿ ꓐꓹ ꓐ ꓪꓴ-ꓢ ꓠꓴ ꓐꓯ ꓘꓶꓽ ꓕꓲ ꓗꓹ ꓕꓲ ꓘꓶꓽ ꓢꓳ ꓟꓶˍ ꓟ ꓥꓪ ꓠꓴꓽ ꓦ ꓗꓪ ꓡꓯꓼ ꓫꓵ ꓢꓷꓸ ꓡ ꓝꓲ ꓮꓽ ꓙꓬ ꓟꓶˍ ꓟ ꓑꓶꓸ ꓓꓴ ꓫꓸ ꓢꓴ ꓐꓯ ꓖꓴ ꓟꓽ ꓓ꓾ ꓦꓲ ꓟꓶꓽ ꓢꓴ ꓐꓯ ꓖꓴ ꓟꓽ ꓓ꓿ ꓥꓪ ꓠꓴꓽ ꓪꓽ ꓘꓴˍ ꓟ ꓗꓪ ꓐꓰ ꓣꓱꓽ ꓙ ꓓꓴ ꓫꓱꓸ ꓤ ꓟ ꓗꓪ ꓐꓰ ꓣꓱꓽ ꓙ ꓓꓴ ꓠꓴ ꓟꓲꓽ ꓠꓬ ꓘꓶꓸ ꓒꓵꓽˍ ꓡꓳ꓿ ꓮ ꓡꓲ ꓕꓲ ꓑꓶꓸ ꓗꓪˍ ꓟꓲ ꓐ ꓡ ꓟ ꓕꓲ ꓑꓳꓹ ꓗꓪ ꓐꓰ ꓣꓱꓽ ꓙ ꓡꓯꓽ ꓘꓳ ꓠꓹ ꓟ ꓠꓬꓲ ꓠꓴ ꓕꓳ ꓶ ꓗꓪˍ ꓟꓲ ꓟꓸ ꓔ ꓟ ꓑꓶꓸ ꓓꓴ ꓥꓪ ꓠꓴꓽ ꓮ ꓡꓲ ꓕꓲ ꓣꓳ ꓥ ꓟꓲ ꓮ ꓡꓲ ꓕꓲ ꓔꓱꓹ ꓗꓪ ꓬꓲꓻ ꓙ ꓐ ꓡ ꓡ ꓐꓯˍ ꓟ ꓔꓯ ꓡꓯꓼ ꓫꓵ ꓓꓵꓽ ꓙꓽ ꓢꓲ ꓡꓯꓼ ꓫꓵ ꓙꓲˍ ꓟ ꓟꓲꓽ ꓫꓱꓸ ꓤ ꓟ ꓟꓲꓽ ꓪꓽ ꓘꓴ ꓙꓲˍ ꓟ ꓟꓲꓽ ꓗꓪ ꓕꓲ ꓡꓰ ꓪꓴꓽ ꓡ ꓝꓲ ꓠꓴ ꓐꓯ ꓘꓶꓽ ꓢꓳ ꓗꓷ ꓟ ꓟꓲ ꓥꓪ ꓠꓴꓽ ꓐꓱ ꓔ ꓙ ꓓꓴ ꓬꓲꓻ ꓙ ꓓꓴ ꓒꓬꓱꓼ ꓡ ꓠꓹ ꓟ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿